ꓮꓽ ꓙꓵ ꓢꓴ ꓐꓴ ꓠꓯꓸꓼ ꓗꓪ ꓙꓳ ꓝꓲ꓿ ꓥ ꓪ ꓠꓲꓽ ꓠꓴ ꓟ ꓫꓵꓽ ꓧꓪ ꓐꓴ ꓠꓲꓹ ꓟꓲ ꓠꓽ ꓠꓲ ꓮ ꓠꓯ ꓫꓵꓽ ꓦ ꓟ ꓖꓶ ꓪ ꓠꓬꓹ ꓪ ꓠꓽ ꓠꓲ 15 ꓠꓬꓲ ꓖꓶ ꓛꓲ ꓬꓰ ꓐꓽ ꓐꓯ ꓠꓬ ꓖꓯ꓿ ꓮ ꓠꓯ ꓪꓴꓸ ꓟ ꓔꓯ ꓓꓵꓽ ꓙꓽ ꓠꓬꓲ ꓕꓽ ꓠꓽ ꓠꓲ ꓥꓳ ꓡꓰ ꓮ ꓠꓬ ꓟꓽ 18 ꓠꓬꓲ ꓕꓲ ꓟ ꓔꓶ ꓕꓶꓸ ꓗꓹ ꓫꓬꓼ ꓐꓯ ꓗꓹ ꓪꓳ꓿ ꓖꓳ ꓡꓱ ꓥ ꓟꓲ ꓢꓲ ꓒꓽ ꓬꓲ ꓠꓯꓸꓼ ꓗꓪ ꓣꓳ ꓐꓴ ꓔꓯ ꓞꓳ ꓙꓳ ꓢꓯꓸ ꓔꓬ ꓪ ꓝꓲˍ ꓟ ꓑꓶꓸ ꓓꓴ ꓪꓴ-ꓢ ꓔꓯ ꓫꓸ ꓟꓳ꓿ ꓠꓲꓹ ꓟꓲ ꓕꓲ ꓕꓲ ꓙꓵꓹ ꓗꓪ ꓪꓴ-ꓢ ꓐꓯ ꓘꓶꓽ ꓗꓪ ꓐꓰ ꓢꓯꓼ ꓖꓶ ꓠꓹ ꓟ ꓐꓱ ꓬꓲ ꓙꓵꓻ ꓖꓶ ꓡ ꓢꓴ ꓟꓸ ꓒ ꓔꓯ ꓥ ꓟꓲ ꓫꓸ ꓟꓳ ꓐꓯ ꓓꓴ ꓟ ꓕꓱ ꓡꓱ ꓥꓳ꓿ ꓠꓲꓹ ꓟꓲ ꓠ ꓠꓹ ꓘꓳ ꓣꓴ ꓔꓬ ꓢꓴ ꓣꓴ ꓮꓽ ꓙꓵ ꓢꓴ ꓐꓴ ꓔꓯ ꓥ ꓟꓲ ꓪꓴ-ꓢ ꓗꓪ ꓐꓰ ꓡꓻˍ ꓟ ꓙꓲˍ ꓟ ꓠꓲꓹ ꓟ ꓗꓹ ꓘꓶꓽ ꓒꓴ ꓢꓲ ꓠꓬꓲ ꓪꓴ-ꓢ ꓐꓯ ꓘꓶꓽ ꓔꓯ ꓠ ꓠꓹ ꓘꓳ ꓣꓴ ꓐ ꓡ ꓟ ꓣꓱꓽ ꓛꓰ ꓖꓶ ꓝꓲ ꓐꓯˍ ꓟ ꓕꓱ ꓡꓱ ꓥꓳ꓿ ꓠꓲꓹ ꓟꓲ ꓕꓲ ꓡꓬ ꓐꓰ ꓪꓴ-ꓢ ꓐꓯ ꓘꓶꓽ ꓢꓳ ꓠꓬꓲ ꓠꓹ ꓟ ꓐꓱ ꓶ ꓠꓬ ꓟꓳꓸ ꓖꓶ ꓓꓴ ꓕꓳ ꓶ 21 ꓕꓱ 27 ꓝꓲꓸ ꓗꓪ ꓟ ꓟꓸ ꓟꓲ ꓥꓳ꓿ 21 ꓕꓱ 27 ꓝꓲꓸ꓾ 21 ꓕꓱ 27 ꓝꓲꓸ ꓗꓪ ꓟ ꓟꓸ ꓟꓲ ꓔꓯ ꓪꓯ ꓠꓲ꓾ ꓟꓽ ꓫꓸ ꓡꓳ ꓫꓵꓽˍ ꓐꓰ ꓠꓲꓹ ꓒꓴˍ ꓡꓳ ꓫꓵꓽˍ ꓐꓰ ꓗꓶꓸ ꓢꓴ ꓠꓬ ꓮ ꓡꓲ ꓥ ꓟꓲ ꓖꓳ ꓗꓪ ꓓꓵꓽ ꓡꓰ ꓟꓽ ꓓ ꓟ꓿ ꓮ ꓣꓳ ꓤ ꓬꓲ ꓫꓬꓼ ꓟꓬ ꓕꓳ ꓶ ꓗꓪ ꓟꓵ ꓐꓳ ꓔ ꓢꓴ ꓐꓴˍ ꓡꓰ ꓓꓵꓽ ꓙꓰˍ ꓥꓳ꓿ ꓟꓽ ꓫꓸ ꓡꓳ ꓫꓵꓽˍ ꓐꓰ ꓠꓲꓹ ꓒꓴˍ ꓡꓳ ꓫꓵꓽˍ ꓐꓰ ꓗꓶꓸ ꓢꓴ ꓠꓬ ꓮ ꓡꓲ ꓥ ꓟꓲ ꓖꓳ ꓗꓪ ꓓꓵꓽ ꓡꓰ ꓟꓽ ꓓ꓿ ꓮ ꓣꓳ ꓤ ꓬꓲ ꓫꓬꓼ ꓟꓬ ꓕꓳ ꓶ ꓗꓪ ꓟꓵ ꓐꓳ ꓔ ꓢꓴˍ ꓡꓰ ꓓꓵꓽ ꓙꓰˍ ꓥꓳ꓿ ꓠꓲꓸ ꓟꓲ ꓐꓯ ꓘꓶꓽ ꓕꓲ ꓕꓲ ꓘꓶꓽ ꓗꓪ ꓐꓰ ꓬꓲ ꓕꓲ ꓟꓳꓽ ꓣꓳ ꓠꓲꓹ ꓫꓵˍ ꓟ ꓠꓬ ꓟꓵ ꓐꓳ ꓐꓯˍ ꓟ ꓕꓲ ꓕꓲ ꓘꓶꓽ ꓔꓯ ꓢꓳ ꓠꓲꓹ ꓫꓵ ꓓꓴ ꓟ ꓥ ꓪ꓿ ꓮꓸ ꓫꓵ ꓪꓴꓸ ꓠꓬꓲ ꓟꓵ ꓐꓳ ꓠ ꓔ ꓥ ꓐꓯ ꓓꓴ ꓟ ꓔꓯ ꓥ ꓕꓱ ꓡꓱ ꓓꓵꓽ ꓙ ꓠꓬꓲ ꓔꓬ ꓐꓳ ꓠꓲꓹ ꓠꓴ ꓟ ꓫꓬꓹ ꓧꓪ ꓐꓴ꓿ ꓮ ꓡꓲꓳ ꓐꓯ ꓠꓬ ꓠꓲꓸ ꓟꓲ ꓣꓳ ꓘꓴ ꓜꓲ ꓞꓳ ꓕꓲ ꓟ ꓗꓪ ꓔꓬ ꓥꓳ ꓐꓯ ꓥꓳ ꓐꓯ ꓕꓽ ꓠꓽ ꓠꓲ ꓘꓴ ꓜꓲ ꓞꓳ ꓖꓳ ꓟ ꓗꓪ ꓣꓳ ꓟꓵ ꓙꓳ ꓠ ꓔ꓿ ꓣꓳ ꓟꓵ ꓟ ꓟꓽ ꓙꓳˍ ꓥꓳ ꓐꓯˍ ꓟ ꓠꓴ ꓫꓵꓻ ꓡ ꓕꓽ ꓠꓲ ꓫꓵꓻ ꓟꓳˍ ꓗꓷ ꓖꓴ ꓡꓰ ꓟꓽ ꓙꓳ ꓗꓷ ꓡ ꓐꓷ ꓐꓯ ꓓꓴ ꓠꓯꓸ ꓖꓯ ꓟ ꓥ꓿ ꓠꓴ ꓫꓵꓻ ꓟꓳ ꓗꓷ ꓓꓴ ꓢꓴ ꓠꓲ ꓥꓪꓸ ꓡ ꓐꓯ ꓡꓰ ꓔꓵꓸ ꓓꓴ ꓟ ꓗꓪ ꓖꓶ ꓠꓲ ꓠꓴ ꓟꓬ ꓟꓽ ꓐ ꓕꓽ ꓔꓵꓸ ꓪ ꓟꓽ ꓓ ꓐꓷ ꓕꓲ꓿ ꓳ ꓟ ꓑꓶꓸ ꓓꓴ ꓟꓵ ꓐꓯˍ ꓟ ꓕꓱ ꓟ ꓠꓽ ꓠꓲ ꓓꓻ ꓟꓽ ꓓ ꓖꓶ ꓐꓳ ꓠ ꓔꓳꓸ ꓫꓬꓼ ꓐꓷˍ ꓐꓯ ꓓꓴ ꓥ ꓕꓲ ꓓꓵꓽ ꓙ ꓛꓲ ꓔꓬ꓿ ꓳ ꓟ ꓑꓶꓸ ꓓꓴ ꓠꓲ ꓟꓽ ꓥ ꓟꓵ ꓟꓽ ꓐꓳ ꓪ ꓢꓴ ꓠꓲ ꓠꓲ ꓧꓶꓽ ꓧꓶꓽ ꓐꓳˍ ꓙ ꓐꓯ ꓓꓴ ꓥ ꓕꓱ ꓡꓱ ꓐꓯ ꓔꓬ ꓥꓳ꓿ ꓳ ꓟ ꓡꓰ ꓐꓰ ꓕꓲ ꓡꓬ ꓠꓽ ꓠꓲ ꓠꓲꓸ ꓟꓲ ꓕꓲ ꓐꓯ ꓕꓱ ꓟꓽ ꓫꓸ ꓡꓳ ꓫꓬꓼ ꓐꓰ ꓠꓲꓹ ꓒꓴˍ ꓡꓳ ꓫꓬꓼ ꓐꓰ ꓗꓶꓸ ꓢꓴ ꓠꓬ ꓮ ꓡꓯꓸ ꓟꓲ ꓖꓳ ꓗꓪ ꓓꓵꓽ ꓡꓰ ꓟꓽ ꓓ ꓟꓽ ꓢꓯꓼ ꓟꓬ꓿ ꓮ ꓣꓳ ꓤ ꓬꓲ ꓢꓯꓼ ꓟꓬ ꓕꓳ ꓗꓪ ꓟꓵ ꓐꓳ ꓢꓴˍ ꓡꓰ ꓪꓴ-ꓢ ꓡꓰ ꓙꓽ ꓖꓶ ꓔ ꓟ ꓟꓵꓽ ꓖꓳ ꓟ ꓗꓪ ꓙꓰ ꓓꓴ ꓥ ꓕꓱ ꓡꓱ ꓐꓱ ꓫꓬꓼ ꓐꓷˍ꓿ ꓖꓳ ꓟ ꓑꓶꓸ ꓓꓴ ꓠꓲ ꓟꓽ ꓫꓸ ꓟ ꓕꓲ ꓫꓵꓽ ꓡꓰ ꓔꓯꓹ ꓓꓳ ꓙꓰ ꓟꓽ ꓓ꓿ ꓟꓽ ꓒꓵꓽˍ ꓡꓳ ꓫꓵꓽ ꓖꓶ ꓖꓰ ꓟꓽ ꓓ ꓐꓯ ꓓꓴ ꓠꓽ ꓠꓲ ꓮ ꓣꓳ ꓤ ꓢꓯꓼ ꓟꓬ ꓕꓳ ꓗꓪ ꓠꓴ ꓟꓵ ꓐꓳ ꓦ ꓪꓯ ꓐꓯ ꓓꓴ ꓔꓯ ꓠꓴ ꓓꓵꓽ ꓙ ꓠꓬꓲ ꓕꓲ ꓖꓼ ꓪꓴ ꓠꓲꓹ ꓟꓲ꓿ ꓮ ꓠꓽ ꓠꓴ ꓟ ꓔꓲ ꓠꓴ ꓟꓽ ꓐꓳ ꓪ ꓡꓰ ꓢꓲ ꓥꓳ ꓐꓯ ꓐꓯ ꓠꓲꓸ ꓟꓲ ꓐꓳ ꓪ ꓙ ꓧꓶꓽ ꓧꓶꓽ ꓐꓳ ꓪ ꓐꓯ ꓓꓴ ꓟ ꓠꓽ ꓠꓲ ꓪꓴꓸ ꓟ ꓠꓽ ꓠꓲ ꓮ ꓡꓲ ꓐꓳ ꓣꓴ ꓠ ꓔ ꓐꓷˍ ꓐꓯ ꓕꓽ ꓠꓽ ꓠꓲ ꓢꓲ ꓒꓽ ꓬꓰ-ꓢꓴ ꓙꓲ-ꓢꓴ ꓠꓬ ꓥꓪ ꓐꓱ ꓶ ꓫꓵꓻ ꓗꓷ ꓪ꓾ ꓥꓪ ꓐꓱ ꓶ ꓢꓯꓸ ꓡ ꓗꓷ ꓪ ꓐꓯˍ ꓟ ꓔꓯ ꓠꓴ ꓙꓵꓻ ꓣꓴ ꓤ ꓕꓲ ꓖꓼ ꓥꓳ ꓐꓯˍ ꓟ ꓥ ꓮꓽ ꓟꓬ ꓜꓲ ꓒꓶꓽ ꓬꓲꓼ ꓒ ꓕꓲ ꓣꓳ ꓟ ꓐꓯ ꓚꓳ ꓠꓴ ꓔꓯ ꓥ ꓕꓱ ꓡꓱ ꓛꓳꓽ ꓠꓬꓲ ꓕꓽ ꓙꓲ ꓙꓲ ꓮ ꓠꓽ ꓔꓲ ꓕꓱ ꓠꓬ ꓪ꓿ ꓮ ꓡꓲ ꓕꓱ ꓠꓬ ꓐꓯ ꓕꓽ ꓟ ꓥ ꓢꓲꓽ ꓫꓬ ꓕꓳ ꓶ ꓗꓪ ꓠꓽ ꓠꓲ ꓙꓳ ꓜꓲ ꓒꓶꓽ ꓓꓳ ꓟꓽ ꓓ ꓖꓶ ꓟꓽ ꓐꓯ ꓙꓳ꓿ ꓬꓰ ꓛꓵꓽ ꓢꓴ ꓖꓶ ꓠꓲ ꓓꓵꓽ ꓬꓰ ꓟꓽ ꓓ ꓕꓲ ꓖꓶ ꓟꓽ ꓐꓯ ꓙꓳ꓿ ꓮ ꓡꓲ ꓐꓯ ꓐꓯ ꓕꓽ ꓠꓽ ꓠꓲ ꓬꓰ-ꓢꓴ ꓙꓲ-ꓢꓴ ꓔꓯ ꓙꓵꓻ ꓥꓳ ꓐꓯ ꓕꓲ ꓖꓼ ꓠꓲ ꓠꓴ ꓓꓵꓽ ꓣꓳ ꓫꓬ ꓙꓳ꓿ ꓙꓲ ꓒꓶꓽ ꓓꓳ ꓡꓰ ꓓꓳ ꓬꓰ ꓛꓵꓽ ꓡꓰ ꓛꓵꓽ ꓕꓲ ꓐꓯ ꓳ ꓖꓶ ꓠꓲ ꓳ ꓟ ꓖꓶ ꓮ ꓑꓯ ꓫꓸ ꓪ ꓠꓯ ꓥꓳ ꓡꓰ ꓬꓲ ꓐꓽ ꓫꓸ ꓪ ꓠꓯ ꓖꓯ꓿ ꓳ ꓡꓰ ꓐꓯ ꓢꓲ ꓠꓲ ꓐꓯ ꓠꓬ ꓢꓴ ꓕꓲ ꓣꓳ ꓥ ꓑ ꓙꓽ ꓠꓬꓲ ꓐꓯ ꓠꓯ ꓖꓯ꓿ ꓳ ꓟ ꓡꓰ ꓐꓰ ꓠꓽ ꓟꓽ ꓥ ꓟ ꓮ ꓡꓲ ꓐꓯ ꓡꓰ ꓠꓲ ꓕꓲ ꓗꓪ ꓠꓽ ꓠꓲ ꓕꓲ ꓐꓯ ꓟ ꓟꓽ ꓫꓸ ꓡꓳ ꓫꓵꓽ ꓠꓲꓹ ꓒꓳꓹ ꓡꓳ ꓫꓵꓽ ꓐꓰ ꓗꓶꓸ ꓢꓴ ꓮ ꓡꓲ ꓥ ꓟꓲ ꓓꓵꓽ ꓙꓰ ꓟꓽ ꓓ ꓙꓳ꓿ ꓳ ꓟ ꓑꓶꓸ ꓓꓴ ꓠꓴ ꓟꓵ ꓐꓳ ꓪ ꓡꓰ ꓠꓽ ꓟ ꓐꓱ ꓶ ꓓꓵꓽ ꓙꓽ ꓠꓬꓲ ꓮ ꓓꓳ ꓟꓳꓸ ꓟꓴꓽ ꓗꓪ ꓖꓶ ꓣꓳ ꓕꓲ ꓐꓱ ꓡꓯ ꓟ ꓥ꓾ ꓥ ꓡꓳ ꓥꓪ ꓟꓵ ꓐꓳ ꓔ ꓐꓱ ꓡꓯ ꓖꓶ ꓬꓲ ꓟꓶꓽ ꓗꓪ ꓥꓳ ꓡꓰ꓾ ꓥ ꓡꓳ ꓥꓪ ꓟꓵ ꓐꓳ ꓗꓷ ꓟ ꓐꓯ ꓔꓴ ꓕꓲ ꓣꓳ ꓟ ꓢꓲ ꓠꓲ ꓬꓲ ꓕꓲ ꓤꓶ ꓡꓱꓸꓼ ꓗꓪ ꓕꓶꓻ ꓞꓹ ꓓꓴ ꓙꓳ ꓫꓵꓽ ꓥ꓾ ꓦ ꓡꓱ ꓐꓳ ꓓꓳ ꓫꓵꓽ ꓥ ꓐꓯ ꓓꓴ ꓟ ꓥꓳ꓿ ꓓ-ꓠꓲ-ꓡꓲ ꓕꓳ ꓶ 12 ꓕꓱ 1 ꓝꓲꓸ ꓗꓪ ꓐꓯ ꓕꓽ ꓠꓽ ꓠꓲ ꓮ ꓡꓲ ꓐꓯ ꓐꓯ ꓕꓽ ꓖꓳ ꓕꓲ ꓙꓵꓹ ꓗꓪ ꓠꓴ ꓑ ꓫꓬꓼ ꓐꓴ ꓐꓱ ꓶ ꓦꓰꓼ ꓞꓹ ꓢꓴ ꓢꓲꓽ ꓒ ꓓꓽ ꓟ ꓟꓲ ꓘꓶꓸ ꓡꓶꓽ ꓦꓰꓼ ꓔꓴ ꓡ ꓥꓳ꓿ ꓖꓳ ꓡꓱ ꓢꓲ ꓠꓬꓲ ꓢ ꓙꓵ ꓟꓶꓽ ꓙꓳˍ ꓟ ꓙꓳˍ ꓥꓳ꓿ ꓞꓳ ꓫꓵꓽ ꓙꓳ ꓡ ꓟ ꓗꓪ ꓐꓰ ꓖꓳ ꓕꓲ ꓠꓬꓲ ꓗꓪ ꓛꓲ ꓕꓲ ꓡꓱꓸ ꓫꓵꓽ ꓠꓽ ꓠꓲ ꓟꓽ ꓗꓷ ꓡꓰ ꓠꓬꓲ ꓟ꓿ ꓖꓳ ꓡꓱ ꓥ ꓟꓲ ꓕꓳ ꓶ ꓗꓪ ꓟꓵ ꓐꓳ ꓔ ꓟ ꓠꓴ ꓑ ꓫꓬꓼ ꓮꓽ ꓙꓵ ꓠꓽ ꓠꓲ ꓖꓳ ꓕꓲ ꓙꓵꓹ ꓗꓪ ꓚꓬꓴ ꓟꓶˍ ꓥꓳ ꓕꓱ ꓡꓱ ꓐꓯˍ꓿ ꓮꓽ ꓠꓱ ꓗꓪ ꓡꓰ ꓠꓲ ꓬꓲ-ꓢꓷ-ꓡꓰ ꓞꓳ ꓤ ꓐꓴ ꓔꓯ ꓐꓯ ꓖꓶ ꓠꓴ ꓐꓯ ꓘꓶꓽ ꓟ ꓖꓶ ꓕꓱ ꓡꓱ ꓔꓲ ꓙꓳˍ ꓚꓰꓼˍ ꓐꓷ꓿ ꓬꓲ ꓪꓽ ꓗꓳ ꓡꓳ ꓘꓴꓽ ꓠꓯꓸꓼ ꓗꓪ ꓵ ꓟꓵ ꓕꓱ ꓟ ꓐꓳ ꓪ ꓡꓰ ꓝꓲ ꓠꓹ ꓔꓳꓸ ꓫꓬꓼ ꓐꓷˍ꓿ ꓠꓲꓸ ꓟꓲ ꓖꓳ ꓟ ꓡꓰ ꓐꓰ ꓣꓳ ꓙꓲ-ꓢꓴ ꓢꓲ ꓤ ꓐꓴ ꓥ ꓕ ꓑꓳꓸ ꓠꓬ ꓙꓲ-ꓢꓴ ꓠꓯꓸꓼ ꓗꓪ ꓠꓴ ꓟꓵ ꓐꓳ ꓪ ꓡꓰ ꓠꓹ ꓟ ꓐꓱ ꓶ ꓢꓯꓼ ꓕꓵꓼ ꓙꓲ ꓡꓯꓸ ꓟ ꓐꓯ ꓓꓴ ꓥ ꓕꓱ ꓡꓱ ꓔꓲ ꓐꓯ ꓟꓸ ꓖꓶ ꓠꓲꓹ ꓫꓵ ꓥ ꓠꓲ ꓠꓴ ꓟ ꓫꓬꓹ ꓧꓪ ꓐꓴ꓿ ꓕꓲ ꓠꓬꓲ ꓦꓬꓼ ꓟ ꓗꓪ ꓥ ꓮ ꓡꓲ ꓫꓵꓽ ꓕꓲ ꓫꓵꓽ ꓟ ꓠꓲꓹ ꓟ ꓘꓴꓽ ꓠꓯꓸꓼ ꓗꓪ ꓥꓳ ꓡꓰ ꓮ ꓬꓲ ꓟꓵ ꓐꓳ ꓐꓯ ꓓꓴ ꓟ ꓕꓱ ꓟ ꓔꓯ ꓠꓽ ꓠꓲ ꓕꓲ ꓟ ꓘꓴꓽ ꓠ ꓔꓲ ꓥ ꓠꓲꓹ ꓟ ꓠꓯꓸꓼ ꓗꓪ ꓠꓬꓲꓸ ꓞꓹ ꓫꓬꓼ ꓠꓯ ꓮ ꓔ ꓐꓯ ꓕꓽ ꓠꓲ ꓟꓵ ꓟ ꓔꓲ ꓟꓽ ꓐꓳ ꓪ ꓥꓳ ꓐꓯ ꓠꓽ ꓮ ꓡꓲ ꓐꓯ ꓖꓶ ꓠꓲ ꓟꓽ ꓓ ꓔ ꓐꓷˍ ꓐꓯ ꓓꓴ ꓟ ꓔꓯ ꓓꓵꓽ ꓙ ꓛꓲ ꓡ ꓢꓲ ꓠꓲ ꓠꓯꓸ ꓟꓯꓼ ꓣꓳ ꓕꓱ ꓗꓪ ꓔꓬ ꓢꓴ ꓮꓽ ꓙꓵ ꓠꓽ ꓠꓲ ꓣꓳ ꓔꓯ ꓗꓴꓷꓼ ꓚꓰ ꓕꓳ ꓟ ꓗꓪ ꓣꓳ ꓬꓲ ꓟꓲ ꓟ ꓐ ꓠ ꓔꓳ ꓫꓵ꓿ ꓪꓴꓸ ꓕꓽ ꓢꓲ ꓠꓴ ꓔꓯ ꓬꓲ ꓕꓳ ꓟ ꓖꓶ ꓡꓳ ꓫꓬ ꓠꓯ ꓗꓯ ꓟꓽ ꓥ ꓥꓳ ꓐꓯ ꓠꓽ ꓠꓲ ꓟꓽ ꓖꓶ ꓡꓳ ꓫꓬ ꓔꓬ ꓐꓷ ꓐꓯ ꓠꓯ ꓗꓯ꓿ ꓖꓳ ꓟ ꓑꓶꓸ ꓓꓴ ꓠꓲ ꓣꓳ ꓮ ꓡꓲ ꓕꓲ ꓟꓵꓽ ꓗꓪ ꓔꓬ ꓢꓴ ꓮ ꓡꓲ ꓕꓲ ꓗꓴꓷꓼ ꓗꓪ ꓔꓬ ꓢꓴ ꓡꓰ ꓠꓲ ꓵ ꓟꓵ ꓕꓳ ꓕꓲ ꓟ ꓙꓳ ꓠ ꓔꓳ ꓫꓵ ꓥ ꓐꓷ꓿ ꓖꓳ ꓟ ꓡꓰ ꓐꓰ ꓕꓲ ꓡꓰ ꓠꓬ ꓠꓯꓸ ꓟꓯꓼ ꓣꓳ ꓙꓲ-ꓢꓴ ꓢꓲ ꓤ ꓕꓲ ꓣꓳ ꓬꓰ ꓗꓷ ꓪꓴ-ꓢ ꓤ ꓠꓱ ꓕꓲ ꓣꓳ ꓬꓰ ꓗꓷ ꓐꓯ ꓕꓽ ꓠꓽ ꓠꓲ ꓔꓳꓹ ꓠꓷꓼ ꓓꓴ ꓟ ꓗꓹ ꓕꓱ ꓡꓱ ꓔꓳꓹ ꓠꓷꓼ ꓡꓰ ꓪ ꓪ ꓡꓰ ꓝꓲ ꓠ ꓔꓳ ꓫꓬ ꓐꓷ ꓐꓯ ꓟ ꓔꓯ ꓥ ꓕꓲ ꓔꓲ ꓓꓴ ꓙ ꓛꓲ ꓡ ꓐꓯ ꓠꓯ ꓖꓯ ꓥꓳ ꓡꓰ꓿ ꓓꓳ ꓙꓰ ꓕꓳ ꓶ 32 ꓕꓱ 32 33 ꓗꓪ ꓡꓯꓼ ꓫꓴ ꓡꓳꓸ ꓠꓬꓲ ꓕꓽ ꓮ ꓡꓲ ꓐꓯ ꓐꓯ ꓕꓽ ꓠꓲ ꓖꓳ ꓡꓱ ꓥ ꓟꓲ ꓮ ꓟꓶ ꓠꓴ ꓠꓲꓹ ꓫꓵ ꓐꓯ ꓥꓳ꓾ ꓠꓲꓹ ꓫꓵ ꓐꓷ ꓠꓬ ꓙꓳ ꓬꓲ ꓪꓽ ꓔꓯ ꓚꓱꓸ ꓖꓽ ꓖꓶ ꓟ ꓟꓽ ꓖꓽ ꓖꓶ ꓐꓷ ꓠꓬ ꓠꓴ ꓡꓰ ꓐꓳ ꓔ ꓟ ꓕꓳ ꓶ ꓗꓪ ꓐꓰ ꓥꓪ ꓟꓬꓱ ꓔꓯ ꓫꓵꓻ ꓦ ꓗꓷ ꓐꓳ ꓕꓱ ꓡꓱ ꓐꓯ꓿ ꓮ ꓡꓲꓳ ꓐꓯ ꓠꓬ ꓬꓲ-ꓢꓷ-ꓡꓰ-ꓡ ꓞꓳ ꓐꓴ ꓠꓽ ꓠꓲ ꓟꓽ ꓥ꓾ ꓕꓲ ꓕꓲ ꓑ ꓞꓳ ꓡꓰ ꓠꓲ ꓦ ꓑ ꓕꓽ ꓟꓽ ꓐꓳ ꓞꓳ ꓡꓳ ꓫꓬ ꓠꓯ ꓗꓷ꓿ ꓪꓴꓸ ꓕꓽ ꓠꓽ ꓠꓲ ꓬꓲ ꓧꓳꓽ ꓧꓪ ꓪꓴ-ꓢ ꓦꓶ ꓠꓲꓹ ꓐꓬ ꓔꓴ ꓡ ꓢꓲ ꓠꓲ ꓢꓰꓼ ꓗꓷ ꓡ ꓓꓴ ꓬꓰ ꓕꓽ ꓟꓳ-ꓫꓲ ꓡꓰ ꓕꓱ ꓠꓴ ꓟ ꓐꓯ ꓘꓶ ꓥ ꓕꓱ ꓟ ꓠꓽ ꓠꓲ ꓥꓳ ꓡꓰ꓿ ꓪꓴꓸ ꓕꓽ ꓠꓽ ꓠꓲ ꓖꓳ ꓕꓯ 33 ꓝꓲꓸ ꓗꓪ ꓡꓰ ꓐꓯ ꓐꓯ꓿ ꓖꓳ ꓕꓯ ꓬꓲ ꓧꓳꓽ ꓧꓪ ꓡꓰ ꓟꓳ-ꓫꓲ ꓔꓯ ꓮꓽ ꓟ ꓥꓪ ꓔꓯ ꓔꓳꓹ ꓢꓲ ꓠꓬꓲ ꓚꓱꓹ ꓬꓰ ꓥꓳ ꓐꓯ ꓐꓯ ꓕꓯ ꓥꓪ ꓡꓰ ꓬꓲ ꓟꓬꓱ ꓔꓯ ꓠꓬ ꓥꓪ ꓕꓳ ꓶ ꓗꓪ ꓐꓰ ꓫꓵꓻ ꓦ ꓗꓷ ꓥꓳ ꓕꓱ ꓡꓱ ꓐꓯ꓿ ꓖꓳ ꓟ ꓑꓶꓸ ꓓꓴ ꓠꓲ ꓠꓲꓸ ꓟꓲ ꓕꓱ ꓟ ꓔꓯ ꓐꓯ ꓟ ꓑꓶꓸ ꓓꓴ ꓟꓽ ꓥ꓿ ꓬꓰ-ꓢꓴ ꓙꓲ-ꓢꓴ ꓔꓯ ꓙꓵꓻ ꓗꓷ ꓟꓶ ꓐꓯ ꓢꓴ ꓕꓲ ꓣꓳ ꓟ ꓠꓽ ꓠꓲ ꓮꓸ ꓫꓵ ꓬꓲ ꓡꓰ ꓠꓲ ꓟꓬꓱ ꓟ ꓠꓲ ꓟꓽ ꓫꓵ ꓗꓷ ꓐꓯ ꓓꓴ ꓟ ꓠꓲ ꓮꓽ ꓔꓳ ꓐꓯ ꓥ ꓠꓲ ꓠꓴ ꓟ ꓫꓬꓹ ꓧꓪ ꓐꓴ꓿ ꓖꓳ ꓟ ꓑꓶꓸ ꓓꓴ ꓠꓲ ꓕꓱ ꓗꓪ ꓠꓽ ꓟꓽ ꓫꓵ ꓗꓷ ꓐꓯ ꓠꓴ ꓠꓽ ꓟꓽ ꓥ꓿ ꓬꓲ ꓪꓽ ꓠꓽ ꓠꓲ ꓚꓱꓸ ꓟꓽ ꓬꓰ ꓬꓰ ꓔꓬ ꓥꓳ꓾ ꓥꓪ ꓠꓲꓹ ꓡꓶꓽ ꓔꓯ ꓞꓳꓹ ꓥꓳ ꓐꓯ ꓕꓽ ꓠꓲ ꓬꓲ ꓟꓬꓱ ꓖꓳ ꓕꓲ ꓣꓳ ꓟ ꓔꓯ ꓥ ꓠꓽ ꓟꓽ ꓫꓵ ꓗꓷ ꓫꓬ ꓟ ꓕꓲ ꓐꓯ꓿ ꓖꓳ ꓟ ꓑꓶꓸ ꓓꓴ ꓣꓳ ꓐꓴ ꓠꓲꓹ ꓟꓲ ꓮ ꓡꓲ ꓕꓲ ꓣꓳ ꓟ ꓥ ꓟꓲ ꓥꓪ ꓠꓽ ꓠꓲ ꓙꓵꓻ ꓗꓷ ꓟ ꓐꓯ ꓢꓲ ꓠꓲ ꓬꓲ ꓟꓬꓱ ꓐꓳ ꓗꓷ ꓐꓯ ꓖꓶ ꓠꓽ ꓠꓲ ꓙꓲˍ ꓟ ꓡꓰ ꓬꓰ ꓓꓳ ꓡ ꓠ ꓔ ꓠꓴ ꓤꓶꓻ ꓦꓬꓼ ꓠꓬꓲ ꓠꓯꓸꓼ ꓗꓪ ꓳ ꓡꓲ ꓟꓽ ꓥ ꓥꓳ ꓐꓯ ꓟ ꓐꓯ ꓕꓽ ꓠꓽ ꓠꓲ ꓥ ꓐꓯ ꓟꓽ ꓗꓴꓸ ꓔ ꓢꓴ ꓮꓽ ꓑ ꓔ ꓥ ꓔꓯ ꓔꓳꓹ ꓘꓶꓽ ꓟ ꓓꓳ ꓡ ꓥ ꓫꓵꓽ ꓕꓲ ꓘꓶꓽ ꓒꓳꓹ ꓖꓶ ꓙ ꓟꓶ ꓠꓬ ꓳ ꓐꓯ ꓖꓶ ꓪꓴ-ꓢ ꓐꓯ ꓘꓶ ꓕꓱ ꓟ ꓗꓪ ꓠꓽ ꓠꓲ ꓳ ꓡꓲ ꓐꓱ ꓫꓬ ꓟ ꓮ ꓬꓲ ꓟꓳ-ꓫꓲ ꓡꓰ ꓓꓰꓽ ꓬꓲ ꓧꓳꓽ ꓧꓪ ꓪꓴ-ꓢ ꓡꓯ ꓓꓰꓽ ꓠꓴ ꓠꓲ ꓮ ꓟꓶ ꓠꓴ ꓠꓲꓹ ꓫꓵˍ ꓥꓳ ꓐꓯ ꓐꓯ ꓕꓽ ꓠꓲ ꓙꓳ ꓬꓲ ꓪꓽ ꓚꓱꓹ ꓔꓯ ꓖꓼ ꓖꓶ ꓐꓳ꓿ ꓬꓲ ꓪꓽ ꓚꓱꓹ ꓔꓯ ꓖꓼ ꓖꓶ ꓩ ꓠꓴ ꓖꓼ ꓖꓶ ꓟꓽ ꓓ ꓔꓲ ꓔ ꓚꓰꓼ ꓥꓳ ꓐꓯ ꓥꓪ ꓟꓬꓱ ꓔꓯ ꓕꓲ ꓕꓳ ꓫꓵꓻ ꓩꓴ ꓗ ꓥ ꓫꓸ ꓔꓳ ꓫꓸ ꓒꓯꓼ ꓕꓲ ꓗꓪ ꓔꓯ ꓠꓬꓹ ꓟꓽ ꓓ ꓪ ꓕꓲ ꓐꓯ ꓥꓳ ꓢꓯꓼ ꓖꓼ ꓳ ꓡꓲ ꓐꓯ ꓕꓽ ꓢꓲ ꓣꓳ ꓪ ꓜꓲ ꓜꓽ ꓜꓽ ꓐꓯ ꓠꓯ ꓥꓳ ꓡꓰ꓿ ꓮ ꓔ ꓠꓽ ꓠꓲ ꓳ ꓟ ꓡꓰ ꓐꓰ ꓕꓲ ꓡꓬ ꓥꓳ ꓟ ꓠꓲꓸ ꓟꓲ ꓣꓳ ꓮ ꓡꓲ ꓕꓲ ꓣꓳ ꓟ ꓥ ꓟꓲ ꓬꓰ-ꓢꓴ ꓙꓲ-ꓢꓴ ꓔꓯ ꓠꓴ ꓘꓳ ꓣꓴ ꓟꓶ ꓗꓷ ꓐꓯ ꓥꓳ ꓐꓯ ꓠꓲ ꓠꓲ ꓔꓶ ꓠꓴ ꓠꓽ ꓠꓲ ꓗꓹ ꓔꓳꓹ ꓠꓷꓼ ꓦ ꓖꓴ꓿ ꓖꓳ ꓡꓱ ꓥ ꓟꓲ ꓠꓴ ꓟꓽ ꓙꓲˍ ꓟ ꓬꓲ ꓬꓰ ꓥꓳ ꓐꓯ ꓥꓳ ꓐꓯ ꓠꓲ ꓠꓴ ꓟꓽ ꓔꓳꓹ ꓟꓶˍ ꓢꓲ ꓐꓯ ꓠꓴ ꓟ ꓔꓯ ꓙꓽ ꓖꓶ ꓦ꓿ ꓔꓳꓹ ꓟꓶ ꓗꓷ ꓢꓴ ꓕꓲ ꓣꓳ ꓬꓰ ꓓꓳ ꓡ ꓟ ꓟꓵꓽ ꓐꓰ ꓟꓽ ꓔꓳꓹ ꓟꓶ ꓢꓴ ꓕꓲ ꓣꓳ ꓬꓰ ꓓꓳ ꓡ ꓟ ꓟꓵꓽ ꓐꓱ ꓘꓶꓽ ꓠꓽ ꓠꓲ ꓟꓽ ꓪꓽ ꓡꓯꓽ ꓘꓳˍ ꓟ ꓠꓲ ꓠꓴ ꓟ ꓫꓬꓹ ꓧꓪ ꓐꓴ꓿ ꓳꓸ ꓟ ꓠꓽ ꓠꓲ ꓥ ꓙꓵ ꓚꓱꓹ ꓳꓸ ꓟ ꓑꓶꓸ ꓓꓴ ꓠꓲ ꓟꓽ ꓥ꓾ ꓠꓴ ꓟꓽ ꓙꓲˍ ꓟ ꓬꓲ ꓠꓬꓹ ꓢꓴ ꓕꓲ ꓣꓳ ꓟ ꓠꓽ ꓠꓲ ꓢꓯꓼ ꓟꓬ ꓕꓳ ꓶ ꓗꓪ ꓟꓲ ꓙꓳ ꓐꓯ ꓐꓯ ꓓꓴ ꓟ ꓔꓯ ꓠꓽ ꓠꓲ ꓥ ꓟꓽ ꓘꓳ ꓣꓴˍ꓿ ꓮ ꓡꓲ ꓐꓯ ꓠꓬ ꓬꓰ-ꓢꓴ ꓙꓲ-ꓢꓴ ꓔꓯ ꓙꓵꓻ ꓕꓽ ꓠꓽ ꓠꓲ ꓘꓳ ꓣꓴ ꓟꓶ ꓙꓳ꓿ ꓪꓴꓸ ꓡꓰ ꓡ ꓐꓯ ꓬꓰ-ꓢꓴ ꓙꓲ-ꓢꓴ ꓔꓯ ꓘꓳ ꓣꓴ ꓟꓶ ꓢꓴ ꓕꓲ ꓣꓳ ꓬꓰ ꓓꓳ ꓡ ꓟ ꓠꓽ ꓠꓲ ꓚꓱꓸ ꓠꓯꓸꓼ ꓗꓪ ꓚꓱꓸ ꓟꓲꓽ ꓟ ꓟꓽ ꓬꓰ ꓓꓳ ꓡꓳ ꓫꓬꓼ ꓠꓯ꓿ ꓮ ꓡꓲ ꓐꓯ ꓟꓽ ꓫꓸ ꓟ ꓟꓬꓱꓽ ꓖꓶ ꓟꓽ ꓬꓰ ꓓꓳ ꓡ ꓙꓳ꓿ ꓮꓽ ꓢꓳ ꓑ ꓣꓳ ꓠꓲ ꓗꓶꓸ ꓟ ꓟꓬꓱꓽ ꓡꓰ ꓟꓽ ꓬꓰ ꓓꓳ ꓡ ꓐꓯ ꓥꓳ ꓢꓯꓼ ꓖꓯ꓿ ꓳꓸ ꓟ ꓑꓶꓸ ꓓꓴ ꓠꓲ ꓔꓶ ꓟꓽ ꓬꓰ ꓓꓳ ꓡ ꓐꓯ ꓓꓴ ꓟ ꓔꓯ ꓓꓵꓽ ꓙꓽ ꓠꓬꓲ ꓢꓲ ꓠꓬꓲ ꓟꓳ-ꓫꓲ ꓡꓰ ꓪꓴ-ꓢ ꓔꓯ ꓐꓯ ꓖꓶˍ ꓟ ꓡꓰ ꓥꓪ ꓟꓬꓱ ꓔꓯ ꓕꓲ ꓕꓳ ꓫꓵꓻ ꓩꓴ ꓗꓷ ꓠꓴ ꓠꓴ ꓖꓶ ꓙꓵꓻ ꓫꓵꓽ ꓬꓰ ꓐꓯ ꓢꓯꓸ ꓥ ꓠꓴ ꓟꓬꓽ ꓗꓪ ꓟꓽ ꓢꓲ ꓗꓷ ꓡ ꓥꓳ ꓐꓳ ꓐꓱ ꓡꓰ ꓖꓯ꓿ ꓳꓸ ꓟ ꓡꓰ ꓐꓯ ꓠꓲꓸ ꓟꓯꓸ ꓣꓳ ꓤꓶꓻ ꓦꓬꓼ ꓠꓬꓲ ꓠꓯꓸꓼ ꓗꓪ ꓢꓯꓼ ꓟꓬ ꓕꓳ ꓶ ꓗꓪ ꓟꓱ ꓕꓱ ꓟ ꓐꓳ ꓪ ꓠꓹ ꓟ ꓐꓱ ꓶ ꓠꓲꓸ ꓟꓲ ꓠꓴ ꓢꓯꓼ ꓕꓵꓼ ꓠ ꓔ꓿ ꓮ ꓕꓽ ꓠꓽ ꓠꓲ ꓦꓲ ꓕꓳ ꓶ ꓗꓪ ꓟꓱ ꓟꓽ ꓙꓳ ꓢꓴ ꓕꓲ ꓣꓳ ꓟ ꓠꓽ ꓠꓲ ꓮꓸ ꓫꓵ ꓡꓰ ꓠꓲ ꓖꓴ ꓜꓴ ꓠꓲꓹ ꓫꓵ ꓐꓯ ꓓꓴ ꓠꓲ ꓪꓽ ꓟꓽ ꓓ ꓚꓰꓼ ꓐꓷ ꓟꓲ ꓠꓯ ꓕꓱ ꓟ ꓗꓪ ꓡꓰ ꓟꓶ ꓥ꓿ ꓦꓲ ꓚꓰ ꓕꓳ ꓶ ꓟ ꓗꓪ ꓕꓲ ꓑ ꓠꓽ ꓠꓲ ꓥꓪ ꓥꓳ ꓐꓯ ꓕꓽ ꓠꓽ ꓠꓲ ꓥ ꓦꓲ ꓚꓰ ꓕꓳ ꓶ ꓟ ꓗꓪ ꓥ ꓬꓲ ꓟꓲ ꓟ ꓟꓽ ꓙꓳ ꓥꓳ ꓐꓯ ꓥꓳ ꓐꓯ ꓕꓽ ꓠꓲ ꓥ ꓠꓲꓹ ꓫꓵ ꓮꓽ ꓙꓵ ꓟ ꓠꓲ ꓥ ꓜꓽ ꓠꓴ ꓟ ꓬꓲ ꓟꓲ ꓐ ꓢꓴ ꓟ ꓡꓰ ꓪꓽ ꓣꓳ ꓫꓬꓹ ꓐꓷ꓿ ꓳ ꓟꓽ ꓑꓶꓸ ꓓꓴ ꓠꓲ ꓓꓻ ꓟꓽ ꓓ ꓡꓰ ꓠꓲ ꓦ ꓗꓪ ꓖꓶ ꓡꓰ ꓔꓲ ꓥꓳ꓿ ꓠꓴ ꓟꓲ ꓟ ꓟꓽ ꓐꓳ ꓪ ꓡꓰ ꓕ ꓑꓳꓸ ꓠꓽ ꓠꓲ ꓠꓴ ꓪꓴ-ꓢ ꓢꓲ ꓒꓽ ꓐꓯ ꓡꓰ ꓮꓽ ꓔꓳ ꓐꓯ ꓥ꓿ ꓳ ꓟꓽ ꓑꓶꓸ ꓓꓴ ꓠꓲ ꓠꓴ ꓥꓪ ꓮ ꓡꓲ ꓕꓲ ꓣꓳ ꓟ ꓥ ꓟꓲ ꓮ ꓡꓲ ꓓꓻ ꓟꓽ ꓓ ꓡꓰ ꓠꓲ ꓪꓴ-ꓢ ꓐꓯ ꓘꓶ ꓕꓱ ꓟ ꓔꓯ ꓠꓽ ꓠꓲ ꓬꓲ ꓜꓲ ꓐꓰ ꓓꓵꓽ ꓙꓽ ꓠꓬꓲ ꓢꓲ ꓠꓲ ꓳ ꓥꓪ ꓟꓵ ꓐꓳ ꓦ ꓖꓴ ꓪꓯ꓾ ꓥꓪ ꓟꓵ ꓐꓳ ꓔꓲ ꓐꓳ ꓗꓷ ꓥꓳ ꓐꓯ ꓥꓳ ꓐꓯ ꓠꓽ ꓠꓲ ꓥ ꓠꓽ ꓠꓲ ꓜꓳꓽˍ ꓟ ꓬꓰ ꓠ ꓔ꓾ ꓔꓱꓹˍ ꓟ ꓬꓰ ꓠ ꓔ꓾ ꓟꓽ ꓫꓬ ꓟ ꓮꓽ ꓙꓵ ꓠꓽ ꓠꓲ ꓮ ꓡꓲ ꓐꓯ ꓡꓰ ꓠꓲ ꓪꓴ-ꓢ ꓡꓲ ꓗꓴꓷꓼ ꓗꓪ ꓓꓵꓽ ꓙꓰ ꓟꓽ ꓓꓳ ꓫꓵꓽ ꓥ ꓟ ꓐꓯˍ ꓟ ꓔꓯ ꓙꓽ ꓜꓲꓼ ꓡꓰ ꓝꓲ꓿ ꓡꓴꓽ ꓘꓹ 10 ꓕꓱ 20 ꓝꓲꓸ ꓗꓪ ꓡꓰ ꓐꓯˍ ꓐꓯ ꓕꓽ ꓠꓽ ꓠꓲ ꓝꓲ ꓓꓴ ꓐꓴ ꓦꓬꓼ ꓠꓬꓲ ꓗꓪ ꓢꓲ ꓒꓽ ꓬꓰ-ꓢꓴ ꓦꓬꓼ ꓠꓬꓲ ꓗꓪ ꓟꓶ ꓥ꓿ ꓬꓲ ꓪꓽ ꓠꓽ ꓠꓲ ꓝꓲ ꓓꓴ ꓟ ꓠꓬꓲꓽ ꓣꓳ ꓤ ꓠꓬꓲꓽ ꓣꓳ ꓠꓬꓲꓽ ꓣꓳ ꓕꓲ ꓜꓴ ꓝꓲ ꓢꓲ ꓠꓲ ꓝꓲ ꓩꓴ ꓗꓷ ꓫꓬꓼ ꓙꓳ꓿ ꓪꓴꓸ ꓕꓽ ꓠꓽ ꓠꓲ ꓟꓽ ꓥ꓿ ꓮ ꓠꓽ ꓬꓲ ꓪꓽ ꓖꓪ ꓚꓳ ꓡ ꓡ ꓕꓽ ꓠꓽ ꓠꓲ ꓪꓴꓸ ꓗꓪ ꓬꓲ ꓪꓽ ꓠꓲ ꓝꓲ ꓩꓴ ꓗꓷ ꓓꓴ ꓟ 70 ꓣꓳ ꓟ ꓦꓲ ꓘꓪ ꓡ ꓛꓲ ꓡ ꓠꓲ ꓮ ꓠꓯ ꓠꓲꓽ ꓟ ꓡꓰ ꓠꓲ ꓥ ꓠꓴ ꓐꓯ ꓘꓶ ꓔꓯ ꓞꓳꓹ ꓪ꓿ ꓮ ꓠꓯ ꓥ ꓠꓴ ꓐꓯ ꓘꓶ ꓔꓯ ꓠꓴ ꓜꓳꓽ ꓠꓲ ꓕꓲ ꓡꓰ ꓗ ꓣꓳ ꓫꓬꓼ ꓐꓷˍ ꓐꓯ ꓢꓲ ꓬꓲ ꓪꓽ ꓠꓲ ꓦꓯꓼ ꓞ ꓦꓯꓼ ꓔꓷꓹ ꓡ ꓡ ꓢꓲ ꓠꓲ ꓟꓸ ꓪꓳ ꓡꓳ ꓫꓬꓼ ꓙꓳ꓿ ꓪꓴꓸ ꓕꓽ ꓠꓽ ꓠꓲ ꓠꓲꓽ ꓟ ꓠꓴ ꓪꓽ ꓐꓯ ꓘꓶ ꓠ ꓠꓹ ꓟ ꓪꓴꓸ ꓠꓬ ꓠꓴ ꓮꓸ ꓔꓲ ꓕꓽ ꓠꓲꓹ ꓒꓴ ꓟꓽ ꓥ꓿ ꓠꓴ ꓪꓽ ꓟꓲ ꓟ ꓠꓽ ꓠꓲ ꓢꓯꓼ ꓟꓬ ꓕꓳ ꓗꓪ ꓟꓴꓽ ꓗꓪ ꓟꓵ ꓐꓳ ꓔ ꓕꓽ ꓢꓲ ꓡꓰ ꓗꓹ ꓛꓲ ꓟ ꓠꓲꓹ ꓒꓴ ꓟ ꓕꓱ ꓡꓱ ꓐꓯ ꓟ ꓖꓶ꓿ ꓳ ꓟꓽ ꓑꓶꓸ ꓓꓴ ꓠꓲꓹ ꓟꓯꓼ ꓮꓽ ꓟꓬꓹ ꓗꓪ ꓗꓪ ꓥꓪ ꓠꓽ ꓠꓲ ꓪꓴ-ꓢ ꓟꓬꓱꓽ ꓬꓰ-ꓢꓴ ꓥ꓾ ꓥ ꓠꓽ ꓠꓲ ꓕꓱ ꓡꓱ ꓥ꓾ ꓕꓱ ꓡꓱ ꓪꓽ ꓠꓬ ꓥ꓾ ꓕꓱ ꓡꓱ ꓐꓯ ꓢꓲ ꓠꓲ ꓐꓯ ꓠꓬ ꓢꓴ ꓐꓯ ꓖꓴ ꓟꓽ ꓓ꓿ ꓳ ꓡꓲ ꓡ ꓐꓯ ꓖꓶ ꓠꓴ ꓟꓲ ꓟ ꓠꓬ ꓐꓳ ꓦ ꓪꓯ ꓐꓯ ꓓꓴ ꓟ ꓔꓯ ꓢꓲ ꓠꓲ ꓙꓽ ꓫꓸ ꓙ ꓙꓳ ꓐꓳ ꓳ ꓡꓲ ꓐꓯ꓿ ꓖꓳ ꓟ ꓑꓶꓸ ꓓꓴ ꓠꓲ ꓠꓴ ꓟ ꓫꓬꓹ ꓧꓪ ꓐꓴ ꓣꓳ ꓗꓳ ꓡꓳ ꓘꓴ ꓠꓯꓸꓼ ꓗꓪ ꓡꓰ ꓠꓲꓸ ꓟꓲ ꓠꓴ ꓟꓲ ꓐꓳ ꓦ ꓖꓴ ꓪꓯ꓿ ꓘꓴ ꓜꓲ ꓞꓳ ꓔꓬ ꓪꓯ ꓘꓴ ꓜꓲ ꓞꓳ ꓟꓲ ꓐꓳ ꓙ ꓫꓵꓻ ꓕꓽ ꓬꓲ ꓔꓵꓸ ꓖꓴ ꓟ ꓙꓳ ꓠꓹ ꓟ ꓐꓱ ꓶ꓾ ꓬꓲ ꓫꓬꓼ ꓔꓶꓸ ꓤ ꓟ ꓙꓳ ꓠꓹ ꓟ ꓐꓱ ꓶ ꓠꓽ ꓠꓲ ꓕꓱ ꓡꓱ ꓬꓰ ꓠ ꓔ꓿ ꓪꓴꓸ ꓔ ꓠꓽ ꓠꓲ ꓠꓴ ꓟꓴꓽ ꓗꓪ ꓗꓪ ꓙꓲ ꓠꓲꓹ ꓫꓸ ꓥꓳ ꓐꓯ ꓪꓯ ꓠꓲ ꓟꓴꓽ ꓗꓪ ꓕꓳ ꓟ ꓗꓪ ꓗꓸ ꓠꓴ ꓟꓲ ꓟ ꓐꓳ ꓙ꓿ ꓟꓴꓽ ꓗꓪ ꓕꓳ ꓶ ꓗꓪ 69 ꓕꓱ 28 ꓝꓲ ꓗꓪ ꓡꓰ ꓮ ꓡꓲ ꓐꓯ ꓐꓯ ꓕꓽ ꓠꓽ꓾ ꓬꓲ ꓪꓽ ꓔꓯ ꓠꓬ ꓢꓯꓼ ꓟꓬ ꓕꓳ ꓶ ꓗꓪ ꓐꓰ ꓫꓵꓻ ꓦ ꓗꓷ ꓐꓳ꓿ ꓬꓲ ꓪꓽ ꓔꓯ ꓠꓬ ꓙꓵꓻ ꓫꓬ ꓢꓴ ꓐꓰ ꓕꓲ ꓪꓺꓼ ꓕꓽ ꓐꓳ ꓠꓷꓼ ꓗꓷ ꓐꓳ ꓕꓲ ꓐꓯꓳ ꓓ-ꓪꓵ ꓠꓲ ꓮ ꓡꓲ ꓐꓯ ꓐꓯ ꓕꓽ ꓠꓽ ꓠꓲ ꓟꓽ ꓥ꓿ ꓬꓲ ꓔꓯ ꓛꓴꓽ ꓙꓳ ꓢꓴ ꓟꓬꓽ ꓟ ꓑꓶꓸ ꓓꓴ ꓠꓲ ꓮꓸ ꓠꓬꓲ ꓟꓽ ꓞꓲ ꓫꓸ ꓙꓵˍ ꓟ ꓦꓬꓼ ꓠꓬꓲ ꓘꓴꓽ ꓠꓯꓸꓼ ꓗꓪ ꓬꓲ ꓮ ꓡꓲ ꓐꓯ ꓐꓯ ꓕꓽ ꓮ ꓠꓽ ꓬꓲ ꓪꓽ ꓟꓲ ꓔꓯ ꓢꓯꓼ ꓟꓬ ꓕꓳ ꓶ ꓗꓪ ꓕꓽ ꓐꓳ ꓖꓶˍ ꓥ ꓕꓱ ꓟ ꓔꓬ ꓕꓲ ꓐꓱ ꓶ ꓗꓷ ꓥꓳ ꓡꓰ꓿ ꓬꓲ ꓖꓪ ꓓꓴ ꓟꓴꓽ ꓗꓪ ꓟꓴꓽ ꓗꓪ ꓕꓲ ꓡꓰ ꓐꓱ ꓫꓬꓼ ꓐꓷˍ ꓡꓰ ꓗꓷ꓿ ꓬꓲ ꓪꓽ ꓘꓴ ꓘꓶꓽ ꓠꓯꓸꓼ ꓗꓪ ꓕꓱ ꓡꓰ ꓪꓽ ꓘꓴ ꓫꓬꓼ ꓐꓷˍ꓿ ꓖꓳ ꓟ ꓡꓰ ꓐꓰ ꓕꓲ ꓡꓰ ꓮ ꓡꓲ ꓓꓻ ꓟꓽ ꓓ ꓡꓰ ꓠꓲ ꓠꓴ ꓢꓯꓼ ꓟꓬ ꓕꓳ ꓶ ꓗꓪ ꓟꓲ ꓐꓳ ꓔ ꓢꓴ ꓕꓲ ꓣꓳ ꓥꓳ ꓐꓯ ꓐꓷˍ ꓕꓽ ꓠꓽ ꓠꓲ ꓮ ꓡꓲ ꓓꓻ ꓟꓽ ꓓ ꓡꓰ ꓠꓲ ꓙꓲˍ ꓟ ꓬꓰ꓾ ꓔꓱꓹˍ ꓟ ꓬꓰ꓾ ꓜꓳꓽˍ ꓟ ꓬꓰ꓾ ꓕꓱ ꓟ ꓠꓽ ꓠꓲ ꓣꓳ ꓤꓶꓻ ꓦꓬꓼ ꓠꓬꓲ ꓠꓯꓸꓼ ꓗꓪ ꓮꓸ ꓓꓲꓽ ꓐꓲ ꓙꓲˍ ꓟ ꓥ ꓡꓳ ꓐꓯ ꓓꓳ ꓟ ꓠꓽ ꓠꓲ ꓥ ꓕꓱ ꓡꓱ ꓔꓲ ꓐꓯ ꓠꓲꓹ ꓫꓵˍ ꓓꓴ ꓟ ꓥ ꓪ꓿ ꓟꓴꓽ ꓗꓪ 65 ꓕꓱ 8 ꓝꓲꓸ ꓗꓪ ꓮ ꓡꓲ ꓐꓯˍ ꓐꓯ ꓠꓬ ꓥ꓾ ꓥꓪ ꓶꓻ ꓝꓳˍ ꓟ ꓔꓯ ꓠꓴ ꓚꓵꓸ ꓔ ꓡꓳ꓿ ꓥꓪ ꓟꓬ ꓐꓲ ꓔꓯ ꓥ ꓟꓲ ꓠꓴ ꓐꓬ ꓗꓪ ꓗꓷ ꓔ ꓖꓶˍ ꓥ꓿ ꓮ ꓪꓴꓸ ꓢꓲ ꓠꓲ ꓟꓽ ꓥ꓾ ꓕꓱ ꓟ ꓠꓴ ꓕꓳ ꓶ ꓗꓪ ꓐꓳ ꓔ ꓡꓳ ꓟꓽ ꓥ꓿ ꓕꓲ ꓐꓱ ꓕꓱ ꓥꓪ ꓪꓴꓽ ꓝꓳˍ ꓟ ꓦꓬꓼ ꓠꓬꓲ ꓔꓯ ꓠꓴ ꓢꓷꓸˍ ꓥ ꓙꓳ꓾ ꓠꓴ ꓚꓵꓸ ꓔ ꓥ ꓙꓳ ꓕꓱ ꓡꓱ ꓐꓯˍ꓿ ꓓ-ꓪꓵ ꓡꓰ ꓐꓯ ꓓꓴ ꓟ ꓦꓬꓼ ꓠꓬꓲ ꓗꓪ ꓥꓳ ꓡꓰ꓿ ꓬꓲ ꓠꓲ ꓛꓲ ꓚꓳ ꓙꓰˍ ꓟ ꓦꓬꓼ ꓠꓬꓲ ꓗꓪ ꓙꓲ ꓚꓬꓸ ꓠꓬꓲˍ ꓟ ꓪ ꓐꓴ ꓢꓳ ꓑ ꓔ ꓣꓳ ꓪꓯ ꓠꓴ ꓗꓪ ꓓ-ꓪꓵ ꓔ ꓟꓲ ꓞꓲ ꓟꓲ ꓗꓷ ꓐꓯˍ ꓠꓲ ꓪ ꓔꓲ ꓣꓳ ꓠꓹ ꓟ ꓐꓱ ꓟꓲ ꓞꓲ ꓟꓲ ꓗꓷ ꓐꓯˍ꓿ ꓖꓳ ꓡꓱ ꓥ ꓟꓲ ꓬꓲ ꓠꓽ ꓠꓲ ꓪ ꓔꓲ ꓣꓳ ꓠꓹ ꓟ ꓐꓱ ꓙꓵꓽ ꓪ ꓔꓯ ꓔꓯ ꓢꓯꓸ ꓡꓰ ꓟꓽ ꓪ ꓬꓰ꓿ ꓮꓸ ꓫꓵ ꓪꓴꓸ ꓠꓬ ꓐꓯ ꓠꓬ ꓶꓻ ꓚꓳ ꓠ ꓗꓷ ꓬꓰ꓾ ꓔꓷꓹ ꓑꓬ ꓠ ꓗꓷ ꓬꓰ꓾ ꓛꓲ ꓚꓳ ꓠ ꓗꓷ ꓬꓰ ꓟ ꓦꓬꓼ ꓠꓬꓲ ꓪ꓿ ꓮ ꓬꓲ ꓥ ꓶꓻ ꓚꓳ ꓓꓴ ꓟ ꓔꓯ ꓠꓴ ꓢꓷꓸ ꓔ ꓐꓳ꓿ ꓬꓲ ꓧꓪ ꓧꓪ ꓟꓲ ꓚ ꓗꓪ ꓬꓲ ꓪꓴꓸ ꓡꓰ ꓪꓽ ꓘꓴ ꓫꓬꓼ ꓠꓯ ꓫꓱꓸ ꓖꓶ ꓫꓬꓼ ꓠꓯ ꓥ꓿ ꓮ ꓔ ꓠꓽ ꓠꓲ ꓥꓪ ꓟꓬ ꓐꓲ ꓠꓽ ꓠꓲ ꓠꓴ ꓐꓬ ꓗꓪ ꓗꓽ ꓕꓱ ꓡꓱ ꓫꓸ ꓖꓶ ꓔ ꓟ ꓥ ꓕꓱ ꓡꓱ ꓐꓯ ꓐꓬ ꓐꓯ ꓔ ꓠꓱꓸ ꓦꓱꓽ ꓡꓴ ꓪ ꓡꓰ ꓔ ꓓꓴ ꓟ ꓗꓪ ꓥ ꓬꓲ ꓗꓷ ꓗꓪ ꓗꓽ ꓕꓱ ꓡꓱ ꓫꓸ ꓔ ꓖꓶˍ ꓟ꓿ ꓖꓳ ꓟ ꓑꓶꓸ ꓓꓴ ꓠꓲ ꓥꓪ ꓟꓵ ꓔꓯ ꓡꓰ ꓠꓴ ꓕꓳ ꓗꓪ ꓐꓳ ꓗꓷ ꓔ ꓪ ꓟ ꓥ ꓖꓯ꓿ ꓡꓯ꓿ ꓪꓴꓸ ꓟ ꓑꓶꓸ ꓓꓴ ꓠꓲ ꓥꓪ ꓠꓽ ꓠꓲ ꓠꓲꓸ ꓟꓲ ꓔ ꓓꓶꓽ ꓕꓱ ꓡꓱ ꓔꓳꓹ ꓠꓬꓹ ꓘꓴꓸ ꓫꓬ ꓟ ꓕꓱ ꓡꓱ ꓐꓯ ꓛꓶꓽ ꓠꓲ ꓔ ꓐꓳ꓿ ꓪꓴꓸ ꓟ ꓡꓰ ꓐꓰ ꓕꓲ ꓡꓰ ꓠꓲꓸ ꓟꓯꓼ ꓥꓪ ꓟꓬꓱ ꓟ ꓐꓳ ꓦ ꓖꓴ ꓪꓯ ꓐꓯ ꓓꓴ ꓥ ꓔꓲ ꓥ ꓠꓴ ꓓꓵꓽ ꓙ ꓠꓬꓲ ꓢꓲ ꓢꓴ ꓔꓯ ꓕꓽ ꓐꓯ ꓗꓷ꓿ ꓪꓽ ꓘꓴ ꓠꓬ ꓕꓲ ꓙꓵꓹ ꓡꓳ ꓐꓯ ꓕꓽ ꓠꓽ ꓠꓲ ꓟꓶ ꓥ꓾ ꓢꓴ ꓐꓱ ꓶ ꓕꓽ ꓠ ꓠꓹ ꓪꓴ-ꓢ ꓐꓯ ꓘꓶ ꓠ ꓠꓹ ꓕꓯ ꓥꓪ ꓐꓱ ꓶ ꓥ꓿ ꓕꓱ ꓕꓲ ꓘꓶꓽ ꓟ ꓠꓽ ꓠꓲ ꓮꓽ ꓠꓱ ꓕꓯ ꓬꓲ-ꓢꓷ-ꓡꓰ ꓔꓯ ꓐꓯ ꓐꓯ ꓟ ꓕꓽ ꓢ ꓠꓬ ꓥꓪ ꓔꓯ ꓐꓯ ꓥ꓾ ꓥꓪ ꓔꓯ ꓟꓸ ꓖꓶ ꓔꓬ ꓟ ꓐꓯ ꓘꓶ ꓥ꓾ ꓥꓪ ꓔꓯ ꓘꓴ ꓔꓬ ꓟ ꓘꓶ ꓥ ꓐꓯ ꓟ ꓔꓯ ꓗꓹ ꓣꓳ ꓜꓽ ꓜꓲꓼ ꓦ ꓕꓽ ꓠꓽ ꓠꓲ ꓣꓳ ꓤꓶꓻ ꓦꓬꓼ ꓠꓬꓲ ꓠꓯꓸꓼ ꓗꓪ ꓪꓴꓽ ꓡ ꓓꓴ ꓥ꓿ ꓖꓪ ꓑꓶꓸ ꓓꓴ ꓓ-ꓪꓵ ꓡꓰ ꓖꓪ ꓫꓱꓸ ꓖꓶˍ ꓟ ꓟꓴꓽ ꓖꓪ ꓕꓱ ꓟ ꓘꓴꓽ ꓠꓯꓸꓼ ꓪ ꓠꓽ ꓠꓲ ꓥꓪ ꓟꓬꓱ ꓔꓯ ꓠꓽ ꓠꓲ ꓠꓴ ꓕꓳ ꓗꓪ ꓐꓳ ꓔꓳ ꓡꓰ ꓟꓽ ꓥ ꓕꓱ ꓡꓱ ꓐꓯꓳ꓿ ꓳ ꓟ ꓡꓰ ꓐꓰ ꓕꓲ ꓡꓬ ꓠꓲꓸ ꓟꓯꓼ ꓣꓳ ꓟꓬꓱ ꓥ ꓟꓲ ꓕꓳ ꓖꓳ ꓟ ꓠꓯꓸꓼ ꓗꓪ ꓐꓳ ꓪ ꓡꓰ ꓠꓽ ꓟ ꓐꓱ ꓢꓯꓼ ꓕꓵꓼ ꓟ ꓒꓲ-ꓡꓲ-ꓒꓲ ꓡꓲ ꓕꓱ ꓢ ꓞꓲ ꓗꓪ ꓐꓯ ꓕꓯ ꓚꓵ ꓚꓵ ꓥꓪ ꓐꓰ ꓕꓲ ꓞꓳ ꓔꓱꓹˍ ꓟ ꓟꓬꓱꓽ ꓬꓰ ꓢꓴ ꓛꓳꓽ ꓒꓯꓹ ꓐꓴ ꓤ ꓟꓶ ꓤ ꓕꓲ ꓠꓬꓲꓽ ꓣꓳ ꓔꓯ ꓬꓰ ꓙ ꓠꓽ ꓟ ꓐꓱ ꓶ ꓠꓴ ꓪꓽ ꓔꓯ ꓥꓪ ꓓꓰꓽˍ ꓥ꓿ ꓮ ꓡꓲꓳ ꓐꓯ ꓠꓬ ꓬꓲ ꓪꓽ ꓠꓽ ꓥꓪ ꓗꓳ ꓐꓰ ꓕꓲ ꓚꓪ ꓶ ꓓꓳ ꓫꓱꓹ ꓓꓳ ꓟꓵꓽ ꓗꓪ ꓢꓯꓼ ꓕꓵꓼ ꓪꓴꓽ ꓧꓶ ꓢꓴ ꓗꓷ ꓢꓴ ꓐꓴ ꓥ ꓟ ꓝꓮꓲ ꓗꓷ ꓡꓰ ꓟꓲ ꓔꓯ ꓖꓶ ꓠꓲ ꓠꓱꓸ ꓐꓯꓼ ꓟꓵꓽ ꓬꓰ ꓛꓳꓽ ꓒꓯꓹ ꓟꓲ ꓮꓽ ꓟꓬꓹ ꓙꓳˍ ꓥ꓿ ꓬꓲ ꓪꓽ ꓟꓬꓱ ꓠꓬ ꓢꓯꓼ ꓟꓬ ꓕꓳ ꓗꓪ ꓓꓯꓹ ꓡꓳ ꓕꓱ ꓡꓱ ꓐꓯˍ꓿ ꓮ ꓓꓽ ꓠꓽ ꓟꓶ ꓥ ꓪꓴꓸ ꓔ ꓕꓲ ꓗꓪ ꓒꓲ-ꓡꓲ-ꓒꓲ ꓕꓳ ꓗꓪ ꓝꓲ ꓓꓴ ꓒꓳ-ꓡꓳ ꓡꓰ ꓐꓳ ꓩꓴ ꓗꓷ ꓟ ꓕꓳ ꓶ ꓕꓱ ꓟ ꓘꓴ ꓠꓯꓸ ꓪ ꓥ ꓕꓱ ꓡꓱ ꓡꓳꓸ ꓠꓬꓹ ꓕꓽ ꓠꓽ ꓠꓲ ꓮ ꓠꓯ ꓪꓴ-ꓢ ꓟꓵꓽ ꓬꓰ ꓗꓷ ꓢꓴ ꓐꓴ ꓔꓯ ꓠꓽ ꓠꓲ ꓤ ꓟꓶ ꓤ ꓐꓯ ꓡꓰ ꓞꓳ ꓑ ꓤ ꓐꓯ ꓡꓰ ꓒꓵꓽ ꓠ ꓔꓳ ꓫꓬꓼ ꓐ ꓮꓽ ꓚꓵ ꓐꓰ ꓒꓵꓽ ꓖꓶˍ ꓟ ꓥ ꓐꓯ ꓕꓱ ꓡꓱ ꓐꓯꓳ꓿ ꓮ ꓕꓽ ꓢꓲ ꓠꓲ ꓟꓽ ꓥ ꓮ ꓠꓯ ꓗꓷ ꓡꓰ ꓟꓲ ꓔꓯ ꓖꓶ ꓗꓽ ꓔꓲ ꓠꓲ ꓬꓲ ꓥ ꓠꓽ ꓬꓲ ꓠꓽ ꓖꓶ ꓥ ꓟꓲꓽ ꓬꓰ ꓛꓳꓽ ꓒꓯꓹ ꓥ ꓟ ꓑꓶꓸ ꓓꓴ ꓢꓯꓼ ꓟꓬ ꓕꓳ ꓗꓪ ꓬꓲ ꓟꓬ ꓗꓽ ꓙꓳ ꓫꓬꓼ ꓟ ꓥ ꓕꓱ ꓡꓱ ꓐꓯˍ꓿ ꓮ ꓠꓯ ꓕꓱ ꓡꓱ ꓢꓷꓸ ꓙ ꓟꓳ ꓙ ꓐ ꓡ ꓟ ꓠꓽ ꓮꓸ ꓫꓵ ꓑꓶꓸ ꓓꓴ ꓥ ꓐꓯ ꓕꓽ ꓠꓽ ꓠꓲ ꓬꓲ ꓠꓬ ꓜꓳꓽˍ ꓟ ꓬꓰ ꓔꓱꓹˍ ꓟ ꓬꓰ ꓙꓲ-ꓢꓴ ꓠꓲꓹ ꓒꓴˍ ꓟ ꓠꓯꓸꓼ ꓗꓪ ꓞꓳꓹˍ ꓟ ꓑꓶꓸ ꓓꓴ ꓥ꓿ ꓖꓳ ꓟ ꓡꓰ ꓐꓰ ꓕꓲ ꓡꓰ ꓠꓲꓸ ꓟꓯꓻ ꓕꓲ ꓕꓲ ꓣꓳ ꓟ ꓥ ꓟꓲ ꓬꓲ ꓠꓽ ꓠꓲ ꓢꓯꓼ ꓟꓬ ꓕꓳ ꓶ ꓗꓪ ꓟꓲ ꓐꓳ ꓔ ꓢꓴ ꓕꓲ ꓣꓳ ꓥꓳ ꓟ ꓕꓲ ꓣꓳ ꓟ ꓠꓽ ꓓꓳꓹ ꓫꓬꓼ ꓟ ꓪꓴ-ꓢ ꓟꓲꓽ ꓗꓪ ꓮꓸ ꓓꓲꓽ ꓠꓲꓹ ꓡꓱˍ ꓟ ꓬꓲ ꓟꓽ ꓙꓲˍ ꓟ ꓔꓯ ꓫꓵꓽ ꓡꓰ ꓟꓽ ꓬꓰˍ ꓟ ꓐꓰ ꓠꓲ ꓫꓱꓸ ꓖꓶˍ ꓔ ꓓꓶ ꓠꓲꓸ ꓟꓲ ꓣꓳ ꓐꓴ ꓕꓱ ꓡꓱ ꓬꓰ ꓠ ꓔꓳꓸ ꓫꓵꓽ ꓥ ꓟ ꓐꓯ ꓓꓴ ꓟ ꓥ ꓕꓱ ꓡꓱ ꓔꓲ ꓡꓯꓼ ꓫꓵ ꓠꓲꓹ ꓟ ꓠꓯꓸꓼ ꓗꓪ ꓕꓱ ꓡꓱ ꓓꓴꓽ ꓙꓽ ꓟꓶ ꓡ ꓐꓳ꓿ ꓕꓲ ꓗꓪ ꓐꓯ ꓟꓸ ꓖꓶˍ ꓟ ꓡꓰ ꓐꓰ ꓕꓲ ꓡꓬ ꓟꓵ ꓐꓳ ꓠꓹ ꓟ ꓐꓱ ꓶ ꓠꓽ ꓠꓲ ꓟꓽ ꓓ ꓬꓳꓸ ꓚꓵˍ ꓠꓴ ꓟ ꓥ ꓐꓯ ꓓꓴ ꓟ ꓠꓽ ꓥꓳ ꓡꓰ꓿ ꓖꓳ ꓟ ꓡꓰ ꓐꓰ ꓕꓲ ꓡꓬ ꓠꓽ ꓠꓲ ꓝꓸ ꓢꓲ ꓠꓬꓲ ꓟꓳꓸ ꓖꓶ ꓓꓴ ꓢ ꓕꓱ ꓥꓪ ꓝꓲ ꓗꓪ ꓢ-ꓓꓰ ꓘꓴ ꓜꓲ ꓞꓳ ꓔꓯ ꓟꓸ ꓖꓶˍ ꓟ ꓘꓴ ꓠꓯꓸꓼ ꓗꓪ ꓧꓪꓸ ꓡꓰ ꓢꓴ ꓐꓴ ꓔꓯ ꓠꓽ ꓬꓲ ꓕꓱ ꓡꓱ ꓐꓶ ꓞꓶꓽ ꓒꓴ ꓖꓶ ꓖꓪ ꓢꓲ ꓠꓬꓲ ꓢꓯꓼ ꓟꓬ ꓕꓳ ꓶ ꓗꓪ ꓬꓲ ꓪꓽ ꓟꓵ ꓔꓯ ꓐꓳ ꓔ ꓟ ꓮꓸ ꓛꓬ ꓟꓲ ꓥꓪ ꓟꓽ ꓫꓵꓽ ꓗꓷ ꓟ ꓕꓱ ꓡꓱ ꓐꓯ ꓢꓲ ꓐꓯ ꓖꓶꓳ꓿ ꓪꓴꓸ ꓟ ꓡꓰ ꓐꓰ ꓕꓲ ꓡꓰ ꓢ-ꓓꓲ ꓘꓴ ꓜꓲ ꓞꓳ ꓢꓴ ꓔꓯ ꓥ ꓟꓲ ꓐꓯ ꓖꓶˍ ꓟ ꓡꓰ ꓐꓰ ꓕꓲ ꓡꓰ ꓮ ꓠꓯ ꓬꓲ ꓪꓽ ꓔꓯ ꓠꓽ ꓐꓶꓸ ꓞꓲ ꓒꓴ ꓖꓶ ꓗꓪ ꓢꓲ ꓠꓲ ꓬꓲ ꓪꓽ ꓟꓬꓱ ꓔꓯ ꓥ ꓕ ꓡꓰ ꓟꓽ ꓢꓲ ꓗꓷ ꓟ ꓕꓲ ꓡꓰ ꓐꓱ ꓫꓬꓼ ꓐꓷˍ꓿ ꓖꓳ ꓟ ꓑꓶꓸ ꓓꓴ ꓠꓲ ꓟꓬꓱ ꓐꓳ ꓟꓶ ꓢꓴ ꓛꓲ ꓣꓳ ꓬꓰ ꓓꓳ ꓡ ꓟ ꓔꓯ ꓛꓳꓽ ꓢꓲ ꓠꓲ ꓮ ꓠꓽ ꓬꓲ ꓪꓽ ꓟꓬꓱ ꓟ ꓠꓽ ꓗꓹ ꓔꓯ ꓥ ꓠꓲ ꓐꓳ ꓦꓳ ꓟꓽ ꓥ ꓐꓰ ꓕꓱ ꓡꓱ ꓐꓯˍ ꓟ ꓡꓰ ꓐꓰ ꓕꓲ ꓡꓰ ꓠꓲꓸ ꓟꓲ ꓣꓳ ꓬꓰ ꓓꓳ ꓡ ꓟ ꓮ ꓟꓬꓱ ꓮ ꓙꓵ ꓠꓬ ꓙꓲ-ꓢꓴ ꓢꓯꓼ ꓟꓬ ꓕꓳ ꓶ ꓠꓯꓸꓼ ꓗꓪ ꓟꓬꓱ ꓐꓳ ꓔ ꓢꓴ ꓞꓳ ꓤ ꓡꓰ ꓐꓰ ꓬꓰ ꓪ ꓡꓰ ꓝꓲ ꓟꓽ ꓫꓱ ꓗꓷ ꓙꓳ ꓟꓽ ꓫꓱ ꓗꓷ ꓢꓴ ꓠꓴ ꓠꓲꓹ ꓫꓸ ꓪ ꓡꓰ ꓕꓽ ꓬꓰ ꓙꓲ ꓒꓶꓽ ꓓꓳ ꓒ ꓠꓽ ꓠꓲꓹ ꓟꓴꓽ ꓗꓪ ꓟꓽ ꓛꓲ ꓟꓽ ꓐꓳ ꓦ ꓟꓽ ꓥ ꓐꓯ꓿ ꓬꓰ ꓛꓱꓼ ꓒ ꓖꓶ ꓟꓽ ꓐꓯ ꓔ ꓟ ꓖꓳ ꓡꓱ ꓥ ꓟꓲ ꓙꓲ-ꓢꓴ ꓥ ꓕ ꓑꓳꓸ ꓠꓽ ꓓꓯ ꓬꓰ ꓙꓳ ꓕꓱ ꓡꓱ ꓕꓽ ꓧꓶꓸ ꓝꓲ ꓥ꓿ ꓪꓴꓸ ꓡꓰ ꓧꓶꓸ ꓔ ꓠꓽ ꓠꓲ ꓟꓸ ꓟꓲ ꓟꓽ ꓙꓳ ꓪꓰ ꓡ꓿ ꓖꓳ ꓟ ꓡꓰ ꓐꓰ ꓕꓲ ꓡꓰ ꓠꓬ ꓮ ꓡꓲ ꓐꓯ ꓐꓯ ꓕꓽ ꓠꓽ ꓠꓲ ꓟꓽ ꓫꓱ ꓗꓷ ꓙꓳ꓿ ꓥꓪ ꓐꓹ ꓐ ꓟꓲꓽ ꓙꓬ ꓗꓪ ꓥꓪ ꓐꓹ ꓐ ꓟꓲꓽ ꓙꓬ ꓐꓰ ꓬꓲ ꓟꓴꓽ ꓗꓪ ꓝꓲ ꓓꓴ ꓐꓴ ꓟꓲꓽ ꓙꓬ ꓗꓪ ꓬꓲ ꓟꓬꓱ ꓔꓯ ꓥꓪ ꓤꓶꓻ ꓥꓳ ꓟ ꓕꓱ ꓡꓱ ꓐꓱ ꓪ ꓢꓳ ꓑ ꓡ꓿ ꓢ-ꓓꓰ ꓘꓴ ꓜꓲ ꓞꓳ ꓔꓯ ꓐꓯ ꓖꓶˍ ꓟ ꓘꓴ ꓠꓯꓸ ꓪ꓿ ꓥꓪ ꓠꓽ ꓠꓲ ꓐꓹ ꓐ ꓟꓲꓽ ꓙꓬ ꓗꓪ ꓟꓴꓽ ꓗꓪ ꓝꓲ ꓓꓴ ꓟꓲꓽ ꓙꓬ ꓗꓪ ꓬꓲ ꓟꓬꓱ ꓔꓯ ꓥꓪ ꓤꓶꓻ ꓓꓴ ꓥ ꓕꓱ ꓡꓱ ꓐꓱ ꓫꓬ ꓠꓯ꓿ ꓖꓳ ꓟ ꓑꓶꓸ ꓓꓴ ꓠꓲꓹ ꓟꓲ ꓣꓳ ꓙꓲ-ꓢꓴ ꓢꓲ ꓤ ꓐꓴ ꓣꓳ ꓗꓳ ꓡꓳ ꓘꓴ ꓠꓯꓸ ꓗꓪ ꓥ ꓟꓲ ꓥꓪ ꓟꓬꓱ ꓔꓯ ꓬꓰ-ꓢꓴ ꓙꓲ-ꓢꓴ ꓡꓰ ꓥ ꓠꓴ ꓔꓯ ꓢꓷꓸˍ ꓟ ꓐꓯ ꓡ ꓓꓴ ꓔꓯ ꓟꓽ ꓗꓹ ꓛꓲ ꓖꓯ꓿ ꓥꓳ ꓡꓰ ꓠꓲꓸ ꓟꓲ ꓣꓳ ꓪꓴꓸ ꓡꓰ ꓬꓰ ꓠ ꓔꓳꓸ ꓫꓬ ꓠꓯ ꓢꓲ ꓒꓽ ꓬꓰ-ꓢꓴ ꓙꓲ-ꓢꓴ ꓟꓲ ꓠꓯ ꓗꓪ ꓦꓵꓻ ꓡ ꓟ ꓠꓽ ꓮꓽ ꓔꓳ ꓦꓵꓻ ꓡꓳ ꓫꓵꓽ ꓟꓽ ꓥ ꓟ ꓡꓴꓽ ꓘꓹ ꓕꓳ ꓶ ꓠꓯꓸ ꓗꓪ ꓮ ꓡꓲꓳ ꓐꓯ ꓠꓬ ꓬꓲ ꓥ ꓟꓲ ꓖꓴ ꓕꓯ ꓟ ꓦꓬꓼ ꓠꓬꓲ ꓗꓪ ꓢꓲ ꓢ ꓮ ꓖꓴ ꓢꓲ ꓔꓴ ꓙꓵꓽˍ ꓟ ꓦꓬꓼ ꓠꓬꓲ ꓘꓴꓽ ꓠꓯꓸꓼ ꓪ꓿ ꓬꓲ ꓖꓶ ꓠꓲ ꓢꓲ ꓒꓽ ꓬꓰ-ꓢꓴ ꓙꓲ-ꓢꓴ ꓬꓲ ꓟ ꓐꓴ ꓐꓯ ꓕꓲ ꓡꓯꓸ ꓟꓵ ꓐꓳ ꓠꓽ ꓟ ꓐꓱ ꓶ ꓙꓰ ꓗꓸ ꓕꓯ ꓬꓰ-ꓢꓴ ꓙꓲ-ꓢꓴ ꓔꓯ ꓖꓳ ꓗꓪ ꓦꓵꓻ ꓡ ꓓꓴ ꓐꓱ ꓡꓱ ꓦꓱ ꓗꓪ ꓦꓵꓻ ꓡꓳ ꓐꓯ ꓓꓴ ꓟ ꓠꓽ ꓳ ꓡꓲ ꓫꓬ ꓟ ꓥ꓿ ꓵ ꓟꓵ ꓕꓱ ꓟ ꓠꓽ ꓠꓲ ꓟꓽ ꓐꓳ ꓪ ꓟꓽ ꓢ ꓐꓳ ꓠ ꓔꓳꓸ ꓫꓬ ꓟ꓿ ꓬꓲ ꓪꓽ ꓞꓳ ꓤ ꓥ ꓟ ꓢꓷꓸ ꓡꓰ ꓓꓴ ꓠꓽ ꓠꓲ ꓟꓵ ꓟ ꓐꓳ ꓠ ꓔ ꓔꓳꓹ ꓠ ꓔ ꓕꓱ ꓡꓱ ꓔꓳꓸ ꓫꓬ ꓠꓯ꓿ ꓖꓳ ꓟ ꓡꓰ ꓐꓰ ꓠꓲꓸ ꓟꓰ ꓣꓳ ꓐꓴ ꓙꓲ-ꓢꓴ ꓬꓲ ꓤ ꓠꓱ ꓥ ꓟ ꓢꓷꓸ ꓡꓰ ꓓꓴ ꓬꓲ ꓟꓵ ꓐꓳ ꓪ ꓠꓽ ꓟ ꓐꓱ ꓠꓽ ꓠꓲ ꓟꓸ ꓔ ꓬꓰ ꓚꓬꓹ ꓓꓴ ꓟ ꓥ ꓡꓳ ꓐꓯˍ ꓟ ꓕꓱ ꓡꓱ ꓥꓳ꓿ ꓳ ꓟ ꓡꓰ ꓐꓰ ꓕꓲ ꓡꓰ ꓟ ꓕꓲ ꓫꓵꓽ ꓕꓱ ꓠꓬꓲꓽ ꓞꓲ ꓠꓬꓲꓽ ꓞꓲ ꓗꓪ ꓐꓯ ꓕꓯ ꓦꓬꓼ ꓠꓬꓲ ꓖꓳ ꓟ ꓗꓪ ꓡ ꓞꓳ ꓮꓽ ꓟꓬꓹ ꓠꓬ ꓥꓪ ꓔꓯ ꓡ ꓢꓲ ꓠꓬꓲ ꓮ ꓠꓯ ꓥꓪ ꓠꓽ ꓠꓲ ꓠꓴ ꓟꓵꓽ ꓮꓽ ꓟꓬꓹ ꓬꓰ ꓠꓬꓲ ꓟ ꓟꓷꓽ ꓠꓷꓹ ꓖꓶ ꓝꓸ ꓠꓬꓲ ꓟ ꓠꓲꓽ ꓖꓶ ꓖꓼ ꓠꓬꓲ ꓟ ꓪꓽ ꓠꓬꓲˍ ꓟ ꓟꓵꓽ ꓖꓶ ꓬꓰ ꓠꓬꓲ ꓟ ꓕꓱ ꓡꓱ ꓐꓯ ꓡ ꓥꓳ ꓙꓳ ꓐꓳ ꓪꓴꓸ ꓕꓽ ꓠꓽ ꓪꓴꓸ ꓕꓽ ꓖꓯ ꓮ ꓠꓯ ꓢꓲ ꓒꓽ ꓬꓰ-ꓢꓴ ꓡꓰ ꓟꓶ ꓥ꓾ ꓥꓪ ꓟꓵꓽ ꓮꓽ ꓘꓶꓸ ꓬꓰ ꓠꓬꓲ ꓙꓳ꓿ ꓮ ꓠꓯ ꓙꓵꓽ ꓗ ꓟꓽ ꓙꓳˍ ꓟ ꓟꓵꓽ ꓬꓰ-ꓢꓴ ꓐꓴ ꓠꓴ ꓪꓽ ꓔꓯ ꓥꓪ ꓕꓯ ꓖꓶ ꓟꓽ ꓢꓷꓸ ꓟ ꓕꓱ ꓡꓱ ꓐꓯ ꓖꓶ ꓡ ꓙꓳ꓿ ꓳ ꓟ ꓑꓶꓸ ꓓꓴ ꓠꓲ ꓠꓴ ꓥ ꓠꓽ ꓠꓲ ꓟꓵ ꓐꓳ ꓦ ꓟ ꓦ ꓡꓱ ꓦ ꓟ ꓬꓰ-ꓢꓴ ꓙꓲ-ꓢꓴ ꓔꓯ ꓢꓷꓸ ꓟ ꓐꓯ ꓕꓲ ꓖꓼ ꓡꓰ ꓟꓽ ꓡꓳꓼ ꓐꓱ ꓫꓬ ꓠꓯ ꓖꓯ꓿ ꓳ ꓟ ꓑꓶꓸ ꓓꓴ ꓠꓲ ꓕꓲ ꓗꓪ ꓐꓯ ꓟꓸ ꓪꓴꓽ ꓡ ꓓꓴ ꓟ ꓘꓴ ꓠꓯꓸ ꓪ ꓠꓽ ꓠꓲ ꓡ ꓞꓳ ꓮꓽ ꓟꓬꓹ ꓡ ꓢꓲ ꓠꓲ ꓪꓴꓸ ꓡꓰ ꓐꓯ ꓡ ꓥ ꓐꓯ ꓠꓴ ꓚ ꓚ ꓡꓰ ꓔꓲ ꓥ ꓐꓷ ꓐꓯ ꓓꓴ ꓟ ꓠꓯ ꓖꓯ꓿ ꓠꓲ ꓟꓲ ꓟꓬꓱꓼ ꓡꓰ ꓟꓯꓻ ꓔ ꓢꓲ ꓪꓴ-ꓢ ꓐꓯ ꓘꓶ ꓔꓯ ꓓꓳꓻ ꓓꓳ ꓚ ꓠꓬ ꓢꓴ ꓐꓯ ꓖꓴ ꓟꓽ ꓓ꓿ ꓬꓲ ꓤꓶ ꓦꓬꓼ ꓠꓬꓲ ꓔꓯ ꓟꓽ ꓡꓶꓸ ꓑ ꓑ ꓕꓱ ꓠꓬ ꓢꓴ ꓐꓯ ꓖꓴ ꓟꓽ ꓓ꓿ ꓮ ꓡꓲ ꓠꓲꓹ ꓫꓵˍ ꓡꓰ ꓚ ꓔꓯ ꓢꓴ ꓡꓰ ꓐꓯ ꓖꓴ ꓟꓽ ꓓ꓿ ꓪꓴ-ꓢ ꓐꓯ ꓘꓶ ꓕꓲ ꓝꓲꓸ ꓟ ꓔꓯ ꓠꓴ ꓒꓶꓻ ꓠꓲꓹ ꓫꓵˍ ꓪ ꓡꓰ ꓒꓶꓻ ꓔꓯ ꓢꓴ ꓐꓯ ꓖꓴ ꓟꓽ ꓓ꓿ ꓞꓳ ꓤ ꓠꓲꓹ ꓒꓴˍ ꓟ ꓐꓯ ꓘꓶ ꓣꓱꓽ ꓢꓲ ꓠꓲ ꓟꓸ ꓚꓴ ꓔꓯ ꓢꓴ ꓐꓯ ꓖꓴ ꓟꓽ ꓓ꓿ ꓥ ꓙꓽ ꓟꓶ ꓕꓽ ꓕꓱ ꓡꓱ ꓔꓲ ꓗ ꓬꓰ ꓛꓬ ꓐꓯ ꓠꓯ ꓗꓷ ꓦꓬꓼ ꓠꓬꓲ ꓖꓳ ꓕꓲ ꓙꓵꓹ ꓗꓪ ꓠꓽ ꓠꓲ ꓢꓲ ꓒꓽ ꓡ ꓟ ꓦꓬꓼ ꓠꓬꓲ ꓗꓪ ꓠꓽ ꓠꓲ ꓮ ꓠꓯ ꓢꓲ ꓒꓽ ꓥꓪ ꓖꓯ ꓠꓴ ꓟꓬꓽ ꓟꓬꓹ ꓬꓰ ꓠꓬꓲ ꓡꓰ ꓖꓯ ꓮ ꓡꓲ ꓥ ꓖꓯ ꓠꓴ ꓥ ꓔꓯ ꓟꓽ ꓢꓷꓸ ꓔꓯ ꓟꓽ ꓔ ꓓꓳ ꓕꓲ ꓡꓰ ꓐꓯ ꓢꓲ ꓠꓲ ꓐꓯ ꓡꓳ꓿ ꓪꓴꓸ ꓕꓽ ꓥ ꓠꓴ ꓪꓽ ꓔꓯ ꓥ ꓕꓽ ꓡꓰ ꓟꓽ ꓢꓷꓸ ꓔ ꓔꓯ ꓟꓽ ꓙꓲˍ ꓟ ꓬꓰ-ꓢꓴ ꓠꓴ ꓪꓽ ꓜꓴ ꓔꓯ ꓥ ꓔꓶ ꓟꓽ ꓢꓷꓸ ꓔ ꓟꓽ ꓐꓯ ꓡꓳ꓿ ꓳ ꓟ ꓡꓰ ꓐꓰ ꓕꓲ ꓡꓰ ꓣꓳ ꓖꓯ ꓢꓲ ꓒꓽ ꓬꓰ-ꓢꓴ ꓔꓯ ꓢꓷꓸ ꓔ ꓠꓯ ꓖꓳ ꓡꓱ ꓥ ꓟꓲ ꓬꓲ ꓟꓽ ꓢꓷꓸ ꓟ ꓣꓳ ꓘꓶꓻ ꓡꓶꓽ ꓐꓱ ꓫꓬꓼ ꓠꓯ ꓥꓳ ꓡꓰ꓿ ꓟꓲ ꓠꓯ ꓪ ꓔꓲ ꓮꓽ ꓙꓵ ꓔꓯ ꓣꓳ ꓢꓷꓸ ꓔ ꓠꓯ ꓪ ꓔꓲ ꓟꓲ ꓟꓽ ꓬꓲ ꓟꓲ ꓕꓳ ꓪꓽ ꓟ ꓗꓪ ꓣꓳ ꓟꓽ ꓐ ꓔ ꓣꓳ ꓔꓯ ꓮꓸ ꓫꓵ ꓟꓽ ꓢꓷꓸ ꓬꓲ ꓳ ꓡꓲ ꓟꓽ ꓐꓯ ꓡ ꓠꓹ ꓟ ꓐꓱ ꓶ ꓠꓽ ꓠꓲ ꓦ ꓗꓪ ꓥ ꓟꓲ ꓖꓳ ꓡꓱ ꓔꓲ ꓥꓳ꓿ ꓮ ꓡꓲ ꓥꓳ ꓐꓯ ꓠꓬ ꓪꓽ ꓠꓬꓲ ꓟ ꓟꓬ ꓟꓲ ꓬꓰ ꓠꓬꓲ ꓗꓷ ꓐꓳ꓿ ꓥ ꓠꓽ ꓠꓲ ꓕꓱ ꓡꓱ ꓬꓰ ꓠꓬꓲ ꓟꓷꓽ ꓠꓷꓹ ꓗꓷ ꓝꓸ ꓠꓬꓲ ꓐꓳ꓿ ꓟꓽ ꓦ ꓡꓱ ꓢꓴ ꓔꓯ ꓖꓶ ꓦ ꓡꓱ ꓠꓹ ꓟ ꓐꓱ ꓶ ꓬꓰ ꓗꓷ ꓐꓳ ꓙꓳ꓿ ꓬꓲ ꓠꓯꓸꓼ ꓗꓪ ꓬꓲ ꓢꓶꓽ ꓓꓱꓼ ꓓꓳ ꓡ ꓓꓴ ꓠꓽ ꓠꓲ ꓪ ꓟꓲ ꓓꓳꓽ ꓧꓪ ꓓꓴ ꓟ ꓡꓰ ꓓꓱꓼ ꓓꓳ ꓡ ꓢꓲ ꓠꓲ ꓙꓲ-ꓢꓴ ꓔꓯ ꓙꓵꓻ ꓕꓶꓻ ꓡꓰ ꓟ ꓘꓴ ꓠꓯꓸꓼ ꓪ ꓟ ꓓꓱꓼ ꓓꓳ ꓡ ꓕꓯ ꓠꓴ ꓪꓽ ꓔꓯ ꓥꓪ ꓕꓽ ꓡꓰ ꓟꓽ ꓢꓷꓸ ꓔ꓿ ꓟ-ꓕꓲ 2 ꓕꓱ 25 ꓕꓱ 12 ꓝꓲꓸ ꓗꓪ ꓥ ꓟꓲ ꓮ ꓡꓲ ꓐꓯ ꓐꓯ ꓠꓬ ꓖꓳ ꓟ ꓡꓰ ꓐꓰ ꓓꓳ ꓤ ꓮ ꓡꓲ ꓐꓯ ꓥ ꓠꓽ ꓠꓲ ꓬꓲ ꓡꓰ ꓒꓳꓹ ꓖꓶ ꓢꓲ ꓠꓬꓲ ꓥꓪ ꓔꓱꓹ ꓔꓱꓹ ꓠꓴ ꓪꓽ ꓔꓯ ꓐꓯ ꓖꓶ ꓠꓬꓲ ꓥꓪ ꓕꓯ ꓟꓲ ꓠꓴ ꓪꓽ ꓔꓯ ꓟꓽ ꓢꓷꓸ ꓟ ꓐꓰ ꓐꓯ ꓖꓶ ꓙꓳ꓿ ꓮ ꓠꓯ ꓢꓴ ꓑ ꓐꓱ ꓡ ꓥ ꓡ ꓞꓳ ꓮ ꓟꓬ ꓡ ꓢꓲ ꓠꓲ ꓕꓲ ꓐꓯ ꓟ ꓡꓰ ꓐꓰ ꓕꓲ ꓡꓰ ꓠꓬ ꓮ ꓢꓴ ꓑ ꓕꓯ ꓮ ꓡꓲ ꓐꓯ ꓟ ꓕꓲ ꓣꓳ 25 ꓕꓱ ꓘꓴ ꓠꓯꓸꓼ ꓗꓪ ꓠꓽ ꓠꓲ ꓤ ꓟꓶ ꓡꓯꓸ 10 ꓣꓳ ꓗꓪ ꓐꓰ ꓚ ꓡ ꓓꓴ ꓟ ꓡꓯ ꓠꓯ ꓖꓯ ꓪꓴꓸ ꓔ ꓠꓽ ꓠꓲ ꓮ ꓠꓽ ꓗꓳ ꓗꓪ ꓤ ꓟꓶ ꓡꓯꓸ ꓥꓪ ꓣꓳ ꓟ ꓠꓽ ꓠꓲ ꓙꓽ ꓖꓶ ꓓꓳ ꓡꓳ ꓥꓪ ꓣꓳ ꓟ ꓠꓽ ꓠꓲ ꓟꓽ ꓙꓽ ꓖꓶ ꓔ ꓐꓯ ꓟ ꓡꓰ ꓐꓰ ꓕꓲ ꓡꓰ ꓠꓽ ꓠꓲ ꓟꓶ ꓥ꓿ ꓳ ꓚꓵ ꓟꓶ ꓚꓵ ꓳ ꓐꓽ ꓟ ꓢꓲ ꓠꓲ ꓐꓽ ꓡ ꓢꓯꓼ ꓟ ꓑ ꓙꓽ ꓡꓳ ꓟ ꓐꓯ ꓕꓽ ꓢꓲ ꓔꓶ ꓝꓳ ꓧꓳ ꓠꓬꓹ ꓕꓽ ꓠꓽ ꓠꓲ ꓮ ꓠꓯ ꓗꓹ ꓘꓶꓽ ꓟ ꓖꓽ ꓐꓯ ꓠꓲ ꓝꓲꓸ ꓖꓶ ꓕꓽ ꓖꓯ ꓪꓴꓸ ꓕꓽ ꓢꓲ ꓗꓪ ꓗꓳ ꓗꓪ ꓗꓳ ꓠꓴ ꓠꓬ ꓲ ꓡꓰ ꓠꓴ ꓡꓯꓼ ꓒꓯꓹ ꓲ ꓒꓴ ꓬꓰ ꓡꓰ ꓗꓪ ꓟꓽ ꓒꓴ ꓡ ꓥꓳ ꓢꓯꓼ ꓥ ꓟꓽ ꓢꓷꓸ ꓔ ꓠꓴ ꓪꓽ ꓜꓴ ꓔꓯ ꓐꓯꓳ ꓡꓳ꓿ ꓳ ꓟ ꓡꓰ ꓐꓰ ꓕꓲ ꓡꓰ ꓥꓳ ꓟ ꓠꓲ ꓠꓴ ꓟ ꓫꓵꓽ ꓧꓪ ꓐ ꓡꓰ ꓣꓳ ꓐꓴ ꓦꓬꓼ ꓠꓬꓲ ꓕꓱ ꓟ ꓘꓴ ꓠꓯꓸꓼ ꓗꓪ ꓥꓪ ꓔꓯ ꓢꓷꓸ ꓠꓽ ꓟ ꓐꓱ ꓶ ꓠꓬ ꓥꓪ ꓙꓵꓻ ꓢꓴ ꓔꓯ ꓮ ꓠꓬ ꓘꓶꓻ ꓛꓲ ꓢꓷꓸˍ ꓟ ꓗꓪ ꓬꓲ ꓔꓯ ꓠꓲꓹ ꓠꓵˍ ꓟ ꓗꓪ ꓬꓲ ꓔꓯ ꓙꓵꓽˍ ꓟ ꓗꓪ ꓮ ꓡꓲ ꓕꓲ ꓕꓲ ꓟ ꓗꓪ ꓔ ꓓꓶꓽ ꓥ ꓞꓳ ꓛꓲˍ ꓪꓯ ꓐꓯ ꓓꓴ ꓟ ꓔꓯ ꓠꓴ ꓓꓵꓽ ꓙ ꓠꓬꓲˍ ꓕꓲ ꓖꓶˍ ꓥꓳ ꓟ꓿ ꓳ ꓟꓽ ꓑꓶꓸ ꓓꓴ ꓠꓲ ꓬꓳ-ꓠ ꓠꓲ ꓟꓯꓸ ꓡꓯꓸ ꓟ ꓞꓲ ꓣꓳ ꓪ ꓡꓰ ꓔꓬ ꓠꓯ ꓠꓲꓸ ꓟꓲ ꓪꓽ ꓘꓴ ꓬꓲ ꓗꓪ ꓠꓽ ꓠꓲ ꓕꓱ ꓡꓰ ꓧꓳꓽ ꓡ ꓠꓬ ꓛꓲ ꓢ ꓟꓳ ꓢ ꓓꓴ ꓓꓵꓽ ꓙ ꓪꓴꓽ ꓧꓶ ꓓꓴ ꓐꓯ ꓠꓴ ꓶꓻ ꓡꓲꓽ ꓓꓽ ꓟ ꓕꓲ ꓠꓽ ꓡꓱꓸꓼ ꓗꓪ ꓣꓳ ꓐꓴ ꓟꓯꓼ ꓧꓪ ꓥꓳ꓿ ꓢ ꓠꓬꓲ ꓟ ꓘꓴ ꓠꓯꓸꓼ ꓗꓪ ꓐꓯ ꓡꓰ ꓮ ꓟꓲ ꓕꓲ ꓠꓽ ꓟ ꓫꓬꓹ ꓫꓬꓹ ꓖꓴ ꓢꓲ ꓒꓽ ꓬꓲ ꓠꓬꓲ ꓓ꓿ ꓮ ꓕꓽ ꓢ ꓠꓬꓲ ꓟ ꓘꓴ ꓠꓯꓸꓼ ꓗꓪ ꓠꓽ ꓠꓲ ꓕꓱ ꓡꓰ ꓗꓷ ꓞ ꓗꓷ ꓟꓯꓻ ꓢꓲ ꓡ ꓠꓬ ꓮ ꓕꓽ ꓠꓯ ꓕꓱ ꓗꓪ ꓓꓵꓽ ꓡ ꓕꓽ ꓠꓽ ꓓꓳꓻ ꓓꓳ ꓚ ꓠꓬ ꓓꓴ ꓔꓯ ꓑ ꓠꓽ ꓑ ꓙꓽ ꓠꓯ ꓳ ꓡꓲ ꓡ ꓐꓯ ꓖꓶ ꓡꓽ ꓬꓹ ꓕꓽ ꓬꓲ ꓖꓳ ꓡ ꓬꓲ ꓢꓴ ꓐꓯ ꓖꓴ ꓟꓽ ꓓ ꓙꓳ꓿ ꓡ ꓟ ꓐꓰ ꓡꓽ ꓬꓰˍ ꓟ ꓟꓽ ꓫꓱꓸ ꓡꓯꓽ ꓘꓳ ꓘꓳ ꓟꓽ ꓑꓶꓸ ꓡꓰ ꓡꓰ ꓡꓰ꓿ ꓡ ꓟ ꓐꓰ ꓬꓰˍ ꓟ ꓕꓲ ꓫꓬꓼ ꓬꓰ ꓢꓴ ꓐꓯ ꓖꓴ ꓟꓽ ꓓ ꓕꓲ ꓗꓽ ꓖꓳ ꓟ ꓑꓶꓸ ꓓꓴ ꓠꓲ ꓥꓪ ꓣꓳ ꓟ ꓠꓽ ꓠꓲ ꓐꓬ ꓟ ꓗꓪ ꓗꓽ ꓮꓽ ꓟꓯꓹ ꓧꓪꓽ ꓞꓲ ꓧꓳꓽ ꓔ ꓓꓴ ꓢꓲꓽ ꓫꓬ ꓟ ꓦ ꓬꓲ ꓠꓯꓸꓼ ꓗꓪ ꓒ ꓐꓲ ꓗꓷ ꓦ ꓢ ꓕꓯ ꓥ ꓟꓲ ꓧꓪꓸ ꓛꓲꓽ ꓔꓬ ꓥ ꓕꓱ ꓡꓱ ꓐꓱ ꓫꓬ ꓠꓯ꓿ ꓮ ꓔ ꓠꓽ ꓠꓲ ꓕꓲ ꓐꓱ ꓟ ꓠꓽ ꓠꓲ ꓐꓬ ꓟ ꓗꓪ ꓧꓪꓽ ꓞꓲ ꓟꓽ ꓙꓳ꓿ ꓮꓽ ꓢꓪ ꓐꓯ ꓡꓰ ꓐꓯ ꓕꓱ ꓡꓱ ꓑ ꓙꓽ ꓕꓱ ꓡꓱ ꓡꓳꓹ ꓬꓲ ꓕꓲ ꓖ꓾ ꓕꓱ ꓡꓱ ꓑ ꓙꓽ ꓕꓱ ꓡꓱ ꓡꓳꓹ ꓬꓲ ꓕꓲ ꓖ ꓗꓷ ꓢꓲ ꓠꓬꓲ ꓟꓽ ꓑ ꓙꓽ ꓡ ꓕꓽ ꓠꓽ ꓠꓲ ꓡꓳꓹ ꓬꓰ ꓕꓽ ꓢꓲ ꓠꓬꓲ ꓮ ꓠꓯ ꓥ ꓔꓯ ꓗꓹ ꓘꓶꓽ ꓒꓴ ꓡꓯ ꓐꓯ ꓢꓲ ꓠꓲ ꓲꓽ ꓡ ꓕꓽ ꓠꓲ ꓥ ꓠꓴ ꓪꓽ ꓔꓯ ꓢꓷꓸ ꓟꓽ ꓢꓷꓸ ꓔ ꓠꓴ ꓡꓰ ꓢꓷꓸ ꓖꓶ ꓟꓽ ꓒꓴ ꓗꓷ ꓟ ꓢꓯꓼ ꓟꓽ ꓢꓷꓸ ꓔ ꓐꓯ ꓪꓴꓽ ꓡ ꓓꓴ ꓟ ꓡꓰ ꓔꓲ ꓥꓳ ꓕꓱ ꓡꓱ ꓐꓯ꓿ ꓖꓳ ꓟ ꓑꓶꓸ ꓓꓴ ꓠꓲ ꓟꓶ ꓥ ꓝꓮꓲ ꓢꓲ ꓠꓽ ꓠꓲ ꓡꓯꓼ ꓶꓸ ꓡꓯꓼ ꓘꓪ ꓕꓱ ꓡꓱ ꓐꓱ ꓡ ꓓꓴ ꓟ ꓖꓶ ꓕꓲ ꓫꓬꓼ ꓡꓰ ꓔꓲ ꓐꓷ꓿ ꓪ ꓔ ꓠꓽ ꓠꓲ ꓮꓸ ꓛꓵꓼ ꓐꓰ ꓮ ꓣꓳ ꓐꓱ ꓓꓴ ꓟ ꓖꓶ ꓕꓲ ꓫꓬꓼ ꓡꓰ ꓔꓲ ꓕꓲ ꓐꓱ ꓡꓳ ꓫꓬꓼ ꓐꓷ꓿ ꓮ ꓔ ꓐꓯ ꓔ ꓠꓲ ꓮꓽ ꓢꓳ ꓑ ꓟꓯꓸ ꓡꓯꓸ ꓟ ꓞꓲ ꓣꓳ ꓡꓰ ꓐꓰ ꓔꓲ ꓕꓱ ꓡꓱ ꓐꓱ ꓡ ꓕꓽ ꓠꓽ ꓠꓲ ꓮ ꓠꓯ ꓖꓳ ꓕꓯ ꓠꓽ ꓠꓲ ꓟꓽ ꓐꓹ ꓐ ꓡꓰ ꓕꓲ ꓐꓯ ꓙꓳ ꓡꓯꓼ ꓙ ꓕꓲ ꓛꓳꓽ ꓗꓪ ꓔꓬ ꓢꓴ ꓔꓯ ꓠꓽ ꓠꓲ ꓥꓪ ꓐꓹ ꓐ ꓡꓰ ꓶꓼ ꓥꓳ ꓙꓱ ꓖꓶ ꓔ ꓢꓴ ꓐꓴ ꓟꓵꓽ ꓟ ꓚꓰ ꓟꓲ ꓟ ꓚꓰ ꓕꓯ ꓡꓰ ꓠꓴ ꓪꓽ ꓐꓱ ꓶ ꓙꓽ ꓖꓶ ꓔ ꓟ ꓗꓴꓷꓼ ꓗꓪ ꓓꓵꓽ ꓡꓯ ꓟ ꓐꓯ ꓢꓲ ꓕꓱ ꓡꓱ ꓐꓯ ꓪꓽ ꓡ ꓙꓳ꓿ ꓪ ꓕꓽ ꓠꓽ ꓠꓲ ꓪꓴꓸ ꓡꓰ ꓐꓯ ꓪꓽ ꓡ ꓕꓲ ꓐꓱ ꓔꓯ ꓠꓽ ꓠꓲ ꓮ ꓠꓯ ꓠꓴ ꓪꓽ ꓜꓴ ꓠꓹ ꓠꓲ ꓡꓯꓼ ꓶꓸ ꓐ ꓠꓬꓹ ꓢꓴ ꓔꓯ ꓠꓽ ꓠꓲ ꓮ ꓡꓲ ꓐꓯ ꓥ ꓐꓯ ꓕꓯ ꓮ ꓠꓴ ꓪꓽ ꓠꓽ ꓠꓲ ꓙꓳ ꓕꓲ ꓞꓲꓼ ꓕꓲ ꓑ ꓢ-ꓓꓯ ꓐꓱ ꓶ ꓙꓽ ꓖꓶ ꓔ ꓟ ꓮꓸ ꓔꓳꓸ ꓡꓴꓽ ꓐꓱ ꓗꓪ ꓖꓰ ꓗ ꓥ ꓠꓴ ꓪꓽ ꓔꓯ ꓟꓽ ꓢꓷꓸ ꓐꓯ ꓖꓴ ꓡ ꓓꓴ ꓟ ꓡꓰ ꓔꓲ ꓥꓳ ꓕꓱ ꓡꓱ ꓐꓱ ꓫꓬ ꓠꓯ꓿ ꓳ ꓟꓽ ꓑꓶꓸ ꓓꓴ ꓟꓲ ꓐꓳ ꓖꓶ ꓮꓽ ꓔꓳ ꓔꓳ ꓐꓳ ꓟꓽ ꓚꓰꓼ ꓕꓯ ꓮꓽ ꓔꓳ ꓔꓳ ꓬꓲ ꓑꓮꓳ ꓤ ꓐꓳ ꓦ ꓢꓴ ꓖꓶ ꓐꓯ ꓖꓴ ꓟꓽ ꓓ ꓠꓲ ꓟꓲ ꓟ ꓦꓬꓼ ꓠꓬꓲ ꓗꓪ ꓥꓳ ꓡꓰ꓿ ꓮ ꓠꓯ ꓠꓴ ꓟꓲ ꓠꓯ ꓕꓱ ꓟ ꓗꓪ ꓢꓲꓽ ꓒ ꓪꓴ ꓠꓲ ꓬꓰ ꓡ ꓕꓽ ꓠꓲ ꓠꓴ ꓬꓲ ꓑꓮꓳ ꓟ ꓔꓲ ꓮꓽ ꓔꓳ ꓬꓲ ꓖꓳ ꓟ ꓗꓪ ꓐꓳ ꓪ ꓡꓰ ꓥꓳ ꓐꓯ ꓠꓲ ꓕꓲ ꓕꓶꓻ ꓞꓳ ꓡ ꓓꓴ ꓟ ꓡꓰ ꓔꓬ ꓐꓷ꓿ ꓟꓲ ꓟ ꓦꓬꓼ ꓠꓬꓲ ꓗꓪ ꓣꓳ ꓚ ꓘꓶ ꓢꓴ ꓠꓬ ꓥꓳ ꓠꓯ ꓟꓶ ꓥ꓿ ꓖꓳ ꓟ ꓡꓰ ꓐꓰ ꓕꓲ ꓡꓰ ꓠꓲ ꓦꓯꓸ ꓠꓯ ꓪ ꓠꓬꓲ ꓕꓽ ꓪꓴꓸ ꓡꓰ ꓔꓲ ꓢꓴ ꓡ ꓓꓴ ꓥꓳ ꓙꓳ꓿ ꓮ ꓠꓯ ꓥ ꓖꓶ ꓠꓲ ꓥ ꓖꓶ ꓠꓲ ꓙꓵꓻ ꓢꓴ ꓕꓲ ꓣꓳ ꓔꓲ ꓥ ꓖꓶ ꓦ ꓡꓱ ꓢꓴ ꓥꓳ ꓓꓯ ꓥ ꓖꓶ ꓠꓲ ꓳ ꓟ ꓘꓴ ꓜꓲ ꓞꓳ ꓟ ꓗꓪ ꓬꓲ ꓟꓬ ꓐꓳ ꓦ ꓢꓴ ꓥꓳ ꓓꓯ ꓐꓯ ꓠꓲ ꓕꓱ ꓡꓱ ꓐꓯ ꓡ ꓚꓰꓼ ꓥꓳ꓿ ꓪ ꓔ ꓠꓽ ꓠꓲ ꓮ ꓬꓲ ꓥ ꓥ ꓠꓯ ꓠꓴ ꓬꓲ ꓟꓬ ꓐꓳ ꓐꓳ ꓦ ꓠꓯ ꓠꓴ ꓬꓲ ꓟꓬ ꓡꓰ ꓙꓳ ꓐꓯ ꓢꓯ ꓠꓴ ꓔꓯ ꓥ ꓠꓴ ꓟꓽ ꓢꓷꓸ ꓔ ꓥꓳ ꓢꓯ ꓠꓴ ꓪꓽ ꓘꓴ ꓬꓰ ꓟꓽ ꓡ ꓥꓳ ꓢꓯ ꓖꓶ꓿ ꓪ ꓔ ꓠꓽ ꓠꓲ ꓠꓴ ꓔꓯ ꓔꓴ ꓖꓪ ꓥ ꓟꓽ ꓖꓴ ꓡ ꓥꓳ ꓢꓯ ꓪꓴꓸ ꓡꓰ ꓗ ꓡ ꓐꓯ ꓠꓯ ꓖꓶ ꓥꓳ ꓡꓰ꓿ ꓖꓳ ꓟ ꓡꓰ ꓐꓰ ꓕꓲ ꓡꓯ ꓠꓲ ꓟꓲ ꓡꓯꓼ ꓶꓸ ꓡꓯꓼ ꓙ ꓗꓪ ꓣꓳ ꓐꓳ ꓔꓯ ꓒꓯꓼ ꓡ ꓟ ꓡꓰ ꓐꓰ ꓕꓲ ꓡꓰ ꓠꓬ ꓠꓲ ꓟꓲ ꓡꓯꓼ ꓙ ꓐ ꓘꓴ ꓠꓯꓸ ꓪ ꓠꓴ ꓙꓲ ꓠꓹ ꓟ ꓐꓱ ꓶ ꓐꓹ ꓐ ꓡꓰ ꓙꓽ ꓖꓶ ꓔ ꓟ ꓦꓲ ꓘꓴ ꓖꓳ ꓟ ꓘꓴ ꓠꓯꓸ ꓪ ꓙꓲ ꓪ ꓠꓹ ꓟ ꓐꓱ ꓶ ꓠꓴ ꓪ ꓢꓯꓼ ꓕꓵꓼ ꓙꓲ ꓠꓹ ꓔꓳ ꓫꓬ ꓟ꓿ ꓳ ꓟ ꓑꓶꓸ ꓓꓴ ꓠꓲ ꓟꓵ ꓐꓳ ꓔ ꓕꓲ ꓖ ꓠꓲ ꓟꓽ ꓡꓳꓹ ꓢꓲ ꓟ ꓐꓯ ꓓꓴ ꓟ ꓠꓯ ꓥꓳ ꓡꓰ ꓟꓽ ꓙꓲ ꓟ ꓬꓲ ꓟꓽ ꓓ꓿ ꓮ ꓢꓳ ꓑ ꓤ ꓣꓳ ꓬꓲ ꓩꓴ ꓟ ꓗꓪ ꓵ ꓗꓷ ꓟ ꓡꓰ ꓐꓰ ꓕꓲ ꓡꓰ ꓠꓽ ꓠꓲ ꓮ ꓡꓲ ꓐꓯ ꓐꓯ ꓕꓽ ꓠꓬ ꓟꓽ ꓫꓸ ꓡꓳ ꓫꓵꓽ ꓐꓰ ꓠꓲꓹ ꓒꓳꓹ ꓡꓳ ꓫꓵꓽ ꓐꓰ ꓗꓷ ꓢꓴ ꓠꓬ ꓮ ꓡꓲ ꓥ ꓟꓲ ꓖꓳ ꓗꓪ ꓓꓵꓽ ꓙꓰ ꓟꓽ ꓓ ꓟ ꓮ ꓣꓳ ꓤ ꓢꓯꓼ ꓟꓬ ꓕꓳ ꓶ ꓗꓪ ꓟꓵ ꓐꓳ ꓔ ꓢꓴ ꓡꓰ ꓓꓵꓽ ꓙꓰ ꓡꓳ ꓐꓯ ꓟ ꓓꓵꓽ ꓟ ꓔꓯ ꓖꓼ ꓢꓲ ꓠꓬꓲ ꓠꓲꓸ ꓟꓲ ꓣꓳ ꓤꓶꓻ ꓦꓬꓼ ꓠꓬꓲ ꓠꓯꓸꓼ ꓗꓪ ꓠꓴ ꓢꓯꓸ ꓔꓬ ꓟ ꓦꓬꓼ ꓠꓬꓲ ꓕꓲ ꓟ ꓠꓽ ꓠꓲ ꓓꓴ ꓓꓴ ꓡꓯꓼ ꓟ ꓠꓲꓹ ꓟꓲ ꓠꓴ ꓟ ꓫꓬꓹ ꓧꓪ ꓐꓴ ꓠꓲꓸ ꓟꓲ ꓥꓪ ꓥꓪ ꓞꓲ ꓙ ꓬꓲ ꓖꓴ ꓳ ꓟ ꓑꓶꓸ ꓓꓴ ꓥ ꓓꓵꓽ ꓙ ꓠꓬꓲ ꓔ ꓠꓽ ꓠꓲ ꓮꓽ ꓢꓳ ꓑ 30 ꓘꓳꓼ ꓛꓲ ꓡꓰ ꓢꓯꓸ ꓠꓬꓹ ꓪ ꓡꓰ ꓗꓹ ꓬꓰ ꓓꓴ ꓟ ꓠꓽ ꓠꓲ ꓮ ꓠꓯ ꓕꓲ ꓐꓶꓽ ꓡꓰ ꓙꓽ ꓬꓲ ꓖꓴ ꓫꓵꓽ ꓔꓯ ꓠꓬꓲ ꓠꓬꓲ ꓫꓬꓼ ꓐ꓿ ꓳ ꓟ ꓑꓶꓸ ꓓꓴ ꓦꓬꓼ ꓠꓬꓲ ꓮꓽ ꓟꓬꓹ ꓟꓽ ꓙꓳ ꓬꓲ ꓐꓶ꓿ ꓫꓵꓽ ꓦ ꓟ 15 ꓠꓬꓲ ꓖꓶ ꓛꓲ ꓡ ꓕꓽ ꓥ ꓕꓲ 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 ꓓꓵꓽ ꓙ ꓠꓬꓲ ꓔ ꓠꓽ ꓠꓲ ꓮ ꓬꓲ ꓥ ꓟꓬꓱ ꓟ ꓠꓽ ꓠꓲ ꓚꓽ ꓚꓽ ꓔꓲ ꓠꓬꓲ ꓐꓳ ꓦ ꓖꓴ ꓥ ꓢꓶ ꓐꓯ ꓓꓴ ꓟ ꓔꓯ ꓥ ꓖꓶ ꓕꓲ ꓡꓰ ꓡꓯꓼ ꓫꓵ ꓡꓯꓼ ꓫꓵ ꓧꓪ ꓟꓲ ꓠꓬꓲ ꓠꓹ ꓔꓳ ꓫꓬꓼ ꓠꓯ ꓟꓽ ꓥ꓿ ꓳ ꓟ ꓑꓶꓸ ꓓꓴ ꓠꓲ ꓠꓲꓸ ꓟꓲ ꓕꓲ ꓗꓪ ꓜꓲꓽ ꓞꓹ ꓔꓬ ꓢꓴ ꓣꓳ ꓮꓽ ꓙꓵ ꓢꓴ ꓐꓴ ꓥ ꓟꓲ ꓣꓳ ꓤꓶꓻ ꓦꓬꓼ ꓠꓬꓲ ꓔꓯ ꓡꓯꓼ ꓫꓵ ꓓꓵꓽ ꓙ ꓢꓲ ꓠꓬꓲ ꓥꓪ ꓟꓬꓱ ꓟ ꓚꓽ ꓚꓽ ꓠꓬꓲ ꓗꓪ ꓔꓲ ꓐꓳ ꓗꓷ ꓪꓯ꓿ ꓮ ꓕꓽ ꓟꓽ ꓫꓸ ꓟ ꓕꓲ ꓫꓵꓽ ꓡꓰ ꓓꓵꓽ ꓬꓰ ꓟꓽ ꓓ ꓙꓳ ꓥ꓿ ꓠꓴ ꓟꓽ ꓫꓸ ꓟ ꓬꓰ ꓠꓬ ꓥꓳ ꓐꓯ ꓥ ꓔꓯ ꓟꓽ ꓐꓳ ꓢꓲꓽ ꓐꓽ ꓠꓬꓲ ꓗꓪ ꓧꓶ ꓧꓶ ꓥ ꓕꓲ ꓟ ꓠꓲꓹ ꓟ ꓡꓶꓸ ꓢꓲ ꓠꓬꓲ ꓠꓬꓲ ꓗꓪ ꓐꓳ ꓪ ꓠꓹ ꓟ ꓐꓱ ꓔꓳꓹ ꓠꓷꓼ ꓓꓴ ꓪ ꓠꓹ ꓟ ꓐꓱ ꓠꓽ ꓠꓬꓲ ꓥꓪ ꓢꓯꓼ ꓕꓵꓼ ꓙꓲ ꓠ ꓔꓳꓸ ꓫꓬꓼ ꓐꓷ ꓐꓯ ꓟ ꓔꓯ ꓠꓲꓹ ꓞ ꓓꓵꓽ ꓙꓽ ꓙꓽ ꓐꓯ ꓠꓯ ꓖꓶ ꓥꓳ ꓡꓰ꓿ ꓖꓳ ꓟ ꓑꓶꓸ ꓓꓴ ꓠꓲ ꓠꓴ ꓮ ꓡꓲ ꓗꓪ ꓔꓬ ꓠ ꓗꓷ ꓡꓰ ꓟꓲ ꓟꓽ ꓦ ꓡꓱ ꓢꓴ ꓐꓴ ꓗꓳ ꓡꓳ ꓗꓪ ꓔꓬ ꓠ ꓗꓷ ꓡꓰ ꓟꓲ ꓠꓴ ꓟꓬꓱ ꓠꓬ ꓠꓴ ꓗꓪ ꓐꓳ ꓦ ꓕꓽ ꓠꓽ ꓠꓲ ꓮꓸ ꓫꓵ ꓦꓬꓼ ꓠꓬꓲ ꓔꓳꓹ ꓜꓳꓽ ꓡ ꓐꓯ ꓡꓰ ꓠꓲ ꓡꓯꓼ ꓶꓸ ꓡꓯꓽ ꓘꓪ ꓟꓽ ꓧꓶꓸ ꓙꓰ ꓠꓴ ꓙꓲ-ꓢꓴ ꓠꓯꓸꓼ ꓗꓪ ꓔꓳꓹ ꓠꓷꓼ ꓓꓴ ꓟꓶ ꓦ ꓟ ꓑꓶꓸ ꓓꓴ ꓠꓲ ꓠꓴ ꓟꓽ ꓙꓲ ꓟ ꓬꓰ ꓟꓽ ꓐ ꓡ ꓐꓯ ꓟ ꓔꓯ ꓓꓵꓽ ꓙ ꓢꓲ ꓮ ꓣꓳ ꓤ ꓢꓯꓼ ꓟꓬ ꓕꓳ ꓶ ꓗꓪ ꓟꓵ ꓐꓳ ꓔ ꓢꓴ ꓠꓽ ꓠꓲ ꓮꓽ ꓙꓵ ꓡꓱꓸ ꓠꓽ ꓠꓲ ꓪꓴ-ꓢ ꓡꓰ ꓙꓽ ꓖꓶ ꓔ ꓟ ꓗꓴꓷꓼ ꓗꓪ ꓓꓵꓽ ꓙꓰ ꓓꓴ ꓥ ꓡꓳ꓿ ꓖꓳ ꓟ ꓑꓶꓸ ꓓꓴ ꓠꓲ ꓪꓴ-ꓢ ꓡꓰ ꓙꓽ ꓖꓶ ꓔ ꓟ ꓥꓪ ꓦꓲ ꓖꓳ ꓟ ꓘꓴꓽ ꓠꓯꓸꓼ ꓗꓪ ꓬꓲ ꓦꓲ ꓖꓳ ꓟ ꓘꓴꓽ ꓠꓯꓸꓼ ꓗꓪ ꓥꓪ ꓓꓵꓽ ꓙꓰ ꓠꓹ ꓟ ꓐꓱ ꓶ ꓥꓪ ꓠꓲꓹ ꓟ ꓡꓶꓸ ꓠ ꓔ ꓐꓷ꓾ ꓥꓪ ꓓꓵꓽ ꓙꓽ ꓒꓳꓹ ꓬꓲꓼ ꓡ ꓠ ꓔ ꓐꓷ ꓐꓯ ꓟ ꓔꓯ ꓟꓲ ꓔꓯ ꓟꓲ ꓓꓵꓽ ꓙꓽ ꓙꓽ ꓟ ꓠꓲꓹ ꓠꓴ ꓟ ꓫꓬꓹ ꓧꓪ ꓐꓴ ꓠꓲꓹ ꓟꓲ ꓣꓳ ꓦꓲ ꓕꓲ ꓟ ꓫꓬꓹ ꓦ ꓥꓳ ꓐꓯ ꓥꓳ ꓐꓯ ꓕꓽ ꓠꓲ ꓦꓲ ꓘꓴꓽ ꓖꓳ ꓟ ꓠꓯꓸꓼ ꓗꓪ ꓓꓵꓽ ꓙꓰ ꓠꓹ ꓟ ꓐꓱ ꓠꓬ ꓣꓳ ꓛꓲ ꓠꓬꓲ ꓮꓽ ꓙꓵ ꓠꓬ ꓬꓲ ꓐꓽ ꓡꓵ ꓕꓲ ꓦꓲ ꓠꓬ ꓬꓲ ꓘꓴꓽ ꓗꓪ ꓓꓵꓽ ꓬꓰˍ ꓟ ꓡꓰ ꓐꓰ ꓕꓲ ꓡꓰˍ ꓠꓬ ꓪꓴ-ꓢ ꓟꓲꓽ ꓙꓬ ꓗꓪ ꓪꓴ-ꓢ ꓡꓰ ꓙꓽ ꓖꓶ ꓔ ꓟ ꓦꓲ ꓖꓳ ꓟ ꓗꓪ ꓓꓵꓽ ꓙꓰ ꓠꓹ ꓟ ꓐꓱ ꓠꓬ ꓕꓲ ꓢꓯꓼ ꓟꓬ ꓕꓳ ꓗꓪ ꓟꓵ ꓐꓳ ꓡꓰ ꓝꓲ꓿ ꓠꓬꓲ ꓠꓬ ꓟꓽ ꓙꓲˍ ꓐꓰ ꓟꓽ ꓫꓸ ꓟ ꓮꓽ ꓙꓵ ꓠꓽ ꓠꓲ ꓖꓳ ꓗꓪ ꓓꓵꓽ ꓬꓰ ꓟꓽ ꓓ ꓟ ꓖꓳ ꓟ ꓑꓶꓸ ꓓꓴ ꓥꓪ ꓤꓶꓻ ꓦꓬꓼ ꓠꓬꓲ ꓔꓯ ꓫꓬꓹ ꓔꓱꓹ ꓢꓲ ꓠꓬꓲ ꓙꓰ ꓠ ꓗꓹ ꓡꓳ ꓐꓯˍ ꓟ ꓔꓯ ꓓꓵꓽ ꓙꓽ ꓢꓲ ꓠꓬꓲ ꓦ ꓠꓯꓸꓼ ꓗꓪ ꓪꓴꓽ ꓡ ꓝꓲ꓿ ꓪꓴ-ꓢ ꓐꓯ ꓘꓶ ꓑ ꓙꓽ ꓟꓶ ꓢꓴ ꓮꓽ ꓙꓵ ꓢꓴ ꓪꓴꓽ ꓔꓯ ꓕꓲ ꓡꓬ ꓐꓰ ꓪꓴ-ꓢ ꓗꓪ ꓐꓰ ꓡꓻ ꓟ ꓥꓳꓽ ꓓꓽ ꓟ ꓙꓱꓽ ꓖꓶˍ ꓟ ꓟꓶ ꓝꓲ ꓟ ꓪꓽ ꓘꓴˍ ꓠꓲ ꓥꓪ ꓢꓲ ꓒꓽ ꓥꓪ ꓪꓴ-ꓢ ꓠꓴ ꓣꓱꓽ ꓛꓰ ꓠꓹ ꓟ ꓑꓶꓸ ꓓꓴ ꓫꓸ ꓟ ꓡꓳ꓿ ꓫꓵꓽ ꓦ ꓟ ꓞꓲ ꓥꓪ ꓠꓬꓲ ꓟꓶ ꓟꓶ ꓘꓶ ꓠꓽ ꓢ ꓠꓬꓲ ꓟꓶ ꓘꓶ ꓕꓱ ꓟ ꓘꓴ ꓠꓯꓸꓼ ꓪ ꓥꓪ ꓢꓲ ꓒꓽ ꓥꓪ ꓪꓴ-ꓢ ꓟꓽ ꓟꓬ ꓟ ꓡꓳ ꓡꓯ ꓫꓵ ꓠꓴ ꓗꓪ ꓐꓰ ꓜꓲ ꓡꓯ ꓘꓳ ꓠꓹ ꓟ ꓐꓱ ꓬꓲ ꓙꓵꓽ ꓬꓲ ꓝꓲ ꓠꓴ ꓗꓪ ꓐꓰ ꓖꓶ ꓗꓷ ꓟ ꓡꓰ ꓐꓰ ꓕꓲ ꓡꓰ ꓠꓬ ꓠꓲꓸ ꓟꓲ ꓟꓵ ꓐꓳ ꓤ ꓟꓵ ꓐꓳ ꓐꓯˍ ꓟ ꓕꓱ ꓕꓲ ꓘꓶꓽ ꓔꓯ ꓞꓳ ꓢꓲ ꓠꓬꓲ ꓥꓪ ꓠꓴ ꓬꓲ ꓕꓲ ꓟꓳꓽ ꓣꓴ ꓢꓲ ꓠꓬꓲ ꓪꓴ-ꓢ ꓐꓯ ꓘꓶ ꓔꓯ ꓡꓯꓼ ꓫꓵ ꓓꓵꓽ ꓙ ꓖꓪ ꓠꓬꓲ ꓗꓷ ꓓꓴ ꓟ ꓥ ꓪ꓿ ꓖꓳ ꓟ ꓑꓶꓸ ꓓꓴ ꓥꓪ ꓤꓶꓻ ꓦꓬꓼ ꓠꓬꓲ ꓘꓴꓽ ꓠꓯꓸꓼ ꓗꓪ ꓠꓴ ꓤꓶꓻ ꓦꓬꓼ ꓠꓬꓲ ꓘꓴꓽ ꓠꓯꓸꓼ ꓗꓪ ꓠꓴ ꓬꓲ ꓟꓵ ꓠꓽ ꓠꓲ ꓖꓳ ꓗꓪ ꓐꓳ ꓦ ꓖꓴ ꓪꓯ ꓬꓲ ꓟꓵ ꓟꓽ ꓙꓳˍ ꓥꓳ ꓐꓯ ꓥꓳ ꓐꓯ ꓐꓯ ꓕꓯ ꓮ ꓡꓲ ꓐꓯ ꓡꓰ ꓠꓲ ꓢ-ꓓꓯ ꓐꓱ ꓶ ꓙꓽ ꓖꓶ ꓔ ꓟ ꓮꓸ ꓔꓳꓸ ꓗꓪ ꓠꓴ ꓓꓵꓽ ꓙꓰ ꓠꓹ ꓟ ꓡꓰ ꓥ ꓐꓯˍ ꓟ ꓡꓰ ꓐꓰ ꓕꓲ ꓡꓬ ꓠꓬ ꓥꓪ ꓠꓴꓽ ꓤꓶꓻ ꓦꓬꓼ ꓠꓬꓲ ꓗꓪ ꓢꓯꓸ ꓔꓬ ꓡꓵꓸ ꓔꓬ ꓐ ꓡ ꓕꓯ ꓥꓪ ꓠꓴꓽ ꓤꓶꓻ ꓦꓬꓼ ꓠꓬꓲ ꓕꓱ ꓟ ꓔꓯ ꓫꓬꓹ ꓔꓱꓹ ꓢꓲ ꓠꓬꓲ ꓟꓽ ꓫꓸ ꓟ ꓚꓱꓹ ꓗꓪ ꓟꓽ ꓚ ꓪ ꓡꓰ ꓠꓹ ꓟ ꓐꓱ ꓶ ꓠꓴ ꓟꓽ ꓠꓲꓹ ꓒꓴˍ ꓟ ꓔꓯ ꓟꓽ ꓣꓱꓽ ꓪ ꓡꓰ ꓠꓹ ꓟ ꓐꓱ ꓶ ꓢꓯꓼ ꓟꓬ ꓕꓳ ꓶ ꓗꓪ ꓟꓵ ꓐꓳ ꓔ ꓢꓴ ꓒꓬꓱꓼ ꓡ ꓢꓲ ꓠꓬꓲ ꓐꓹ ꓐ ꓪꓴ-ꓢ ꓠꓴ ꓡꓻ ꓟ ꓦꓬꓼ ꓠꓬꓲ ꓗꓪ ꓛꓲ ꓔꓳꓹ ꓞꓹ ꓘꓴˍ ꓟ ꓠꓴ ꓤ ꓠꓴ ꓠꓱ ꓐꓴ ꓒꓬꓱꓼ ꓡ ꓠꓹ ꓟ ꓐꓱ ꓶ ꓥꓳ ꓙꓱ ꓖꓶ ꓟꓸ ꓟꓲ ꓡꓰ ꓠꓹ ꓟ ꓔꓳꓹ ꓠꓷꓼ ꓖꓶ ꓡꓯ ꓫꓸ ꓟꓳ ꓬꓰ-ꓢꓴ ꓟꓵ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿